ꓮꓽ ꓙꓵ ꓢꓴ ꓧꓪ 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 ꓢꓯꓸ ꓔꓬ ꓟ ꓠꓬ ꓪꓴ-ꓢ ꓣꓳ ꓐꓰ ꓔꓬ ꓠꓬꓲ ꓣꓳ ꓔꓯ ꓠꓬꓲ ꓙ ꓡꓳꓸ ꓙ ꓔꓬ ꓠꓬꓲ ꓥꓳ꓿ ꓕꓲ ꓟꓵ ꓕꓲ ꓟꓵ ꓗꓪ ꓡꓳꓸ ꓠꓬꓲ ꓕꓯ ꓢꓰꓼ ꓡꓯꓽ ꓘꓳˍ ꓟ ꓬꓲ ꓫꓵꓹ ꓙꓰ ꓐꓳꓽ ꓐꓶ ꓡꓯꓽ ꓘꓳˍ ꓟ ꓮꓸ ꓙꓬ ꓙꓵꓽ ꓡ ꓢꓲ ꓟꓶꓽ ꓬꓰˍ ꓟ ꓮꓽ ꓟꓬꓸ ꓕꓱ ꓡꓱ ꓡꓳꓸ ꓟꓳˍ꓿ ꓧꓪꓽ ꓒꓴ ꓟꓵꓽ ꓗꓪ ꓡꓯ ꓮꓽ ꓟꓬꓸ ꓡꓳꓸ ꓟꓳˍ꓿ ꓡꓯꓼ ꓟꓲ ꓠꓬꓲꓸ ꓠꓬꓲ ꓣꓳ ꓔꓲ ꓔꓲ ꓔꓳꓹ ꓗꓪ ꓠꓬꓲ ꓧꓪꓸ ꓧꓪ ꓔꓬ ꓟ ꓠꓬꓲ ꓪꓴ-ꓢ ꓔꓯ ꓫꓸ ꓟꓳ꓿ ꓠꓬꓲꓸ ꓠꓬꓲ ꓢꓳ ꓙ ꓢꓳ ꓙ ꓡꓯꓽ ꓘꓳ ꓠꓲꓹ ꓫꓵ ꓟ ꓠꓬ ꓟꓲ ꓞꓶ ꓟꓲ ꓔ ꓢꓴ ꓕꓱ ꓡꓱ ꓐꓯˍ ꓟ ꓬꓲ ꓕꓲ ꓟꓳꓼ ꓗꓪ ꓐꓰ ꓢꓳ ꓙ ꓡꓯꓽ ꓘꓳ ꓠꓲꓹ ꓫꓵˍ ꓡꓳ꓿ ꓢꓲ ꓒꓽ ꓬꓰ-ꓢꓴ ꓙꓲ-ꓢꓴ ꓔꓯ ꓠꓬ ꓢꓲꓽ ꓫꓬ ꓟ ꓦ ꓡꓰ ꓟꓲ ꓞꓶ ꓟꓲ ꓗꓷꓳ꓿ ꓞꓳ ꓫꓸ ꓔꓯ ꓶꓼ ꓓꓳ ꓫꓱꓹ ꓓꓳ ꓚ ꓟꓸ ꓖꓶ ꓠꓹ ꓟ ꓟꓲ ꓞꓶ ꓟꓲ ꓗꓷꓳ꓿ ꓖꓳ ꓡꓱ ꓐꓯ ꓔ ꓡꓳ꓿ ꓡꓴꓽ ꓘꓹ 4 ꓕꓱ 18 19 ꓗꓪ ꓕꓱ ꓡꓱ ꓐꓯ ꓔ ꓥ꓿ ꓢꓲ ꓒꓽ ꓬꓲ ꓦ ꓠꓬ ꓥꓪ ꓠꓯꓸꓼ ꓗꓪ ꓔꓬ ꓡꓳ꓿ ꓮ ꓡꓲꓳ ꓐꓯ ꓠꓬ ꓞꓳ ꓫꓸ ꓔꓯ ꓶꓼ ꓓꓳ ꓫꓱꓹ ꓓꓳ ꓚ ꓟꓸ ꓖꓶ ꓠꓹ ꓟ ꓬꓲ ꓡꓰ ꓥꓪ ꓔꓯ ꓟꓲ ꓞꓶ ꓟꓲ ꓗꓷꓳ꓿ ꓪꓴꓽ ꓞꓹ ꓢꓴ ꓔꓯ ꓩꓴ ꓗꓷˍ ꓟ ꓓꓳꓽ ꓚ ꓟꓸ ꓖꓶ ꓠꓹ ꓟ ꓟꓬ ꓔꓶ ꓠꓬꓲ ꓟꓳꓻ ꓡ ꓠꓹ ꓟ ꓠꓬꓲꓸ ꓬꓯꓼ ꓢꓴ ꓔꓯ ꓩꓴ ꓗꓷ ꓠꓹ ꓟ ꓐꓰ ꓢꓲ ꓒꓽ ꓡꓰ ꓪꓴꓽ ꓛꓰ ꓟꓳꓸ ꓖꓶˍ ꓟ ꓘꓳꓼ ꓚ ꓟꓸ ꓖꓶ ꓠꓹ ꓟ ꓬꓲ ꓡꓰ ꓥꓪ ꓔꓯ ꓝꓲ ꓩꓴ ꓡꓺꓳ꓿ ꓕꓱ ꓡꓱ ꓐꓯˍ ꓟ ꓕꓲ ꓔꓳꓸ ꓗꓪ ꓬꓰ-ꓢꓴ ꓵ ꓟꓶˍ ꓥ ꓡꓳ ꓥ꓿ ꓠꓬꓲꓸ ꓠꓬꓲ ꓬꓴ-ꓕꓴ ꓗꓪ ꓟꓸ ꓔꓬ ꓟ ꓩꓰ-ꓢꓲ-ꓐꓴ ꓗꓪ ꓟꓸ ꓔꓬ ꓟ ꓔꓯ ꓡꓳꓸ ꓠꓬꓲ ꓕꓯ ꓟꓲ ꓞꓶ ꓟꓲ ꓔ ꓢꓴ ꓕꓱ ꓡꓱ ꓐꓯˍ ꓟ ꓘꓶꓸ ꓡꓳꓸ ꓟꓳˍ ꓥ꓿ ꓥꓪ ꓔꓯ ꓟꓲ ꓞꓶ ꓟꓲ ꓔ ꓣꓳ꓾ ꓥꓪ ꓔꓯ ꓢꓲ ꓚꓰꓸ ꓔ ꓣꓳ꓾ ꓟꓷꓽ ꓠꓷꓹ ꓝꓸ ꓢꓴ ꓥ ꓣꓳ ꓕꓱ ꓡꓱ ꓐꓯ ꓫꓵꓽ ꓟꓬꓹ ꓡꓳꓸ ꓟꓳˍ꓿ ꓡꓯꓼ ꓟꓲ ꓕꓲ ꓗꓪ ꓣꓳ ꓟꓸ ꓟꓲ ꓗꓪ ꓡꓳꓸ ꓠꓬꓲ ꓕꓯ ꓟꓲ ꓞꓶ ꓟꓲ ꓔ ꓢꓴ ꓠꓬ ꓮ ꓡꓲ ꓫꓵꓽ ꓔꓯ ꓐꓯˍ꓾ ꓮ ꓡꓲ ꓟꓲ ꓗꓷ ꓔ꓾ ꓟꓲ ꓞꓶ ꓟꓲ ꓔ ꓢꓴ ꓠꓬ ꓮ ꓡꓲ ꓫꓵꓽ ꓟꓬꓱꓽ ꓬꓰˍ ꓐꓯˍ ꓟ ꓔꓯ ꓣꓳ ꓟꓸ ꓟꓲ ꓗꓪ ꓐꓰ ꓡꓳꓸ ꓠꓬꓲ ꓠꓲꓹ ꓫꓵˍ ꓡꓳ꓿ ꓟꓸ ꓟꓲ ꓕꓱ ꓟ ꓗꓪ ꓐꓯˍ ꓟ ꓠꓬ ꓢꓲ ꓒꓽ ꓬꓰ-ꓢꓴ ꓙꓲ-ꓢꓴ ꓔꓯ ꓠꓬ ꓪꓴ-ꓢ ꓦ ꓗꓪ ꓐꓰ ꓟꓲ ꓞꓶ ꓟꓲ ꓗꓷ ꓔ ꓣꓳ꓿ ꓪꓴ-ꓢ ꓦ ꓐꓯˍ ꓟ ꓠꓬ ꓢꓲꓽ ꓫꓬ ꓟ ꓦ ꓔꓯ ꓐꓯˍ꓿ ꓟꓵꓽ ꓚꓰ ꓟꓲ ꓚꓰꓼˍ ꓕꓯ ꓬꓲꓻ ꓙꓬ ꓕꓯꓽ ꓢꓲ ꓗꓪ ꓮ ꓔꓬ ꓡꓳ ꓐꓯˍ ꓟ ꓪꓴ-ꓢ ꓦ ꓠꓬ ꓖꓳ ꓡꓱ ꓮ ꓔꓬ ꓡꓳ ꓐꓯˍ ꓟ ꓟꓲ ꓢꓲꓽ ꓫꓬ ꓟ ꓦ ꓔꓯ ꓐꓯˍ꓿ ꓖꓳ ꓡꓱ ꓠꓬꓲ ꓢꓲꓽ ꓫꓬ ꓟ ꓦ ꓠꓬ ꓬꓰ-ꓢꓴ ꓔꓯ ꓟꓲ ꓞꓶ ꓟꓲ ꓖꓶ ꓔ ꓣꓳ꓿ ꓮ ꓡꓲ ꓐꓰ ꓟꓲ ꓞꓶ ꓟꓲ ꓖꓶ ꓔ꓿ ꓞꓳ ꓫꓸ ꓔꓯ ꓶꓼ ꓓꓳ ꓚ ꓟꓸ ꓖꓶ ꓠꓹ ꓟ ꓟꓲ ꓞꓶ ꓟꓲ ꓔ ꓡꓳ ꓐꓯ ꓕꓯ ꓟꓲ ꓞꓶ ꓟꓲ ꓔ ꓥ ꓐꓯˍ ꓟ ꓕꓱ ꓕꓲ ꓘꓶꓽ ꓠꓬ ꓢꓲ ꓚꓰꓸ ꓔ ꓥ ꓕꓱ ꓡꓱ ꓐꓯˍ ꓟꓲ ꓓꓻ ꓫꓵꓽ ꓥ ꓥ꓿ ꓢꓲ ꓒꓽ ꓬꓰ-ꓢꓴ ꓙꓲ-ꓢꓴ ꓔꓯ ꓶꓼ ꓓꓳ ꓚ ꓠꓹ ꓟ ꓟꓴꓽ ꓗꓪ ꓗꓪ ꓐꓰ ꓡ ꓢꓲ ꓠꓬꓲ ꓟꓴꓽ ꓗꓪ ꓗꓪ ꓟ ꓬꓲ ꓓꓳꓽ ꓟꓲ ꓠꓯ ꓗꓪ ꓔꓬ ꓟ ꓡ ꓞꓳ ꓔꓯ ꓚ ꓟꓸ ꓖꓶ ꓠꓹ ꓟ ꓢꓷꓸ ꓡꓰ ꓝꓲ ꓠꓹ ꓟ ꓝꓲ ꓩꓴ ꓔ ꓢꓴ ꓖꓳ ꓕꓲ ꓪꓽ ꓕꓯꓽ ꓢꓲ ꓗꓪ ꓪꓴ-ꓢ ꓦ ꓔꓬ ꓥ ꓣꓳ ꓥ꓿ ꓖꓳ ꓓꓱ ꓔꓲꓹ ꓕꓯ ꓟꓲ ꓣꓳ ꓡꓳꓸ ꓟꓳˍ ꓥ꓿ ꓟꓴꓽ ꓗꓪ ꓗꓪ ꓟ ꓐꓹ ꓐ ꓡꓰ ꓐꓯ ꓕꓯ ꓥꓪ ꓮ ꓐꓲ ꓔꓯ ꓥꓪ ꓮꓽ ꓘꓶꓸ ꓠꓲꓹ ꓒꓴˍ ꓡꓳ ꓠꓴ꓿ ꓮ ꓕꓯ ꓢꓲꓽ ꓫꓬ ꓟ ꓦ ꓠꓬ ꓮꓸ ꓖꓴꓽ ꓡꓰ ꓐꓰ ꓬꓰ-ꓢꓴ ꓕꓯꓽ ꓢꓲ ꓗꓪ ꓥꓳꓽ ꓡ ꓡꓳ꓿ ꓕꓱ ꓡꓱ ꓐꓯ ꓥ ꓐꓹ ꓐ ꓮ ꓐꓲ ꓢꓲꓽ ꓫꓬ ꓟ ꓦ ꓢ ꓣꓳ ꓕꓲ ꓗꓳꓹ ꓓꓱꓽ ꓟ ꓪꓴ-ꓢ ꓔꓯ ꓬꓰ-ꓢꓴ ꓗꓳꓹ ꓓꓱꓽ ꓔꓲꓹ ꓕꓯ ꓡꓳꓸ ꓟꓳˍ ꓡꓳ꓿ ꓐꓹ ꓐ ꓠꓬ ꓢꓷꓸ ꓙ ꓟꓳ ꓙˍ ꓡꓳ꓿ ꓢꓲꓽ ꓫꓬ ꓟ ꓦ ꓠꓬ ꓬꓰ-ꓢꓴ ꓕꓯꓽ ꓢꓲ ꓗꓪ ꓬꓯꓼ ꓡ ꓡꓳ꓿ ꓬꓰ-ꓢꓴ ꓠꓬ ꓗꓳꓹ ꓓꓱꓽ ꓔꓲꓹ ꓗꓷ ꓢꓲ ꓠꓬꓲ ꓮꓽ ꓙꓵ ꓗꓪ ꓐꓰ ꓓꓳ ꓡꓳ꓿ ꓖꓳ ꓗꓸ ꓠꓯ ꓢꓲꓽ ꓫꓬ ꓟ ꓦ ꓐꓲ ꓡꓰꓳ ꓕꓱ ꓡꓱ ꓐꓯ ꓔ ꓥ꓿ ꓢꓲꓽ ꓫꓬ ꓟ ꓦ ꓡꓰ ꓔꓯ ꓡꓲ ꓛꓲ ꓗꓪ ꓧꓳꓽ ꓔꓯꓹ ꓙꓰ ꓢꓲ ꓠꓬꓲ ꓜꓻ ꓠꓬꓲ ꓫꓵꓽ ꓠꓬꓲ ꓓꓴ 40 ꓦꓬꓼ 40 ꓠꓬꓲ ꓟ ꓠꓯꓸꓼ ꓗꓪ ꓢ-ꓓꓯ ꓡꓰ ꓔꓯ ꓜꓻ ꓠꓬꓲ ꓫꓵꓽ ꓠꓬꓲ ꓢꓲ ꓠꓬꓲ ꓢ-ꓓꓯ ꓬꓲ ꓔꓯ ꓢ ꓫꓵꓽ ꓗꓪ ꓐꓰ ꓜꓻ ꓠꓬꓲ ꓥ ꓟꓲ ꓬꓰ-ꓢꓴ ꓔꓯ ꓬꓲ ꓟꓽ ꓧꓪꓸ ꓡꓰ꓿ ꓮ ꓡꓲꓳ ꓐꓯ ꓠꓬ ꓪꓴ-ꓢ ꓦ ꓢꓲꓽ ꓫꓬ ꓟ ꓦ ꓠꓬ ꓠꓲꓽ ꓦ ꓕꓯꓽ ꓢꓲ ꓪꓽ ꓠꓬꓲ ꓥ꓾ ꓢ-ꓓꓯ ꓕꓯꓽ ꓢꓲ ꓪꓽ ꓠꓬꓲ ꓥ꓿ ꓠꓬꓲꓸ ꓠꓬꓲ ꓣꓳ ꓔꓯ ꓖꓶ ꓔ ꓟ ꓦ ꓕꓱ ꓟ ꓟꓲ ꓢꓲꓽ ꓫꓬ ꓟ ꓦ ꓥꓳ꓿ ꓟꓲ ꓠꓯ ꓗꓪ ꓟ ꓦ ꓕꓯꓽ ꓢꓲ ꓪꓽ ꓠꓬꓲ ꓟ ꓦ ꓥ ꓡꓳ ꓐꓰ ꓟꓸ ꓟꓲ ꓗꓪ ꓖꓳ ꓡꓱ ꓐꓯ ꓔ ꓡꓳ꓿ ꓖꓳ ꓡꓱ ꓠꓬꓲ ꓬꓰ-ꓢꓴ ꓔꓯ ꓟꓲ ꓞꓶꓻ ꓟꓲ ꓔ ꓟ ꓠꓬ ꓶꓼ ꓓꓳ ꓚ ꓟꓸ ꓖꓶ ꓠꓹ ꓟ ꓟꓲ ꓞꓶꓻ ꓟꓲ ꓔ ꓡꓳ ꓣꓳ꓿ ꓮꓽ ꓟ ꓔꓯ ꓚ ꓟꓸ ꓖꓶ ꓠꓹ ꓟ ꓥ ꓐꓯ ꓕꓯ ꓞꓳ ꓫꓸ ꓔꓯ ꓚ ꓟꓸ ꓖꓶ ꓠꓹ ꓟ ꓥ ꓡꓳ ꓕꓱ ꓡꓱ ꓐꓯ ꓔ ꓥ꓿ ꓞꓳ ꓐꓳ ꓔꓯ ꓠꓬ ꓟꓽ ꓚ ꓟꓸ ꓖꓶ ꓥ꓿ ꓖꓳ ꓡꓱ ꓠꓬ ꓞꓳ ꓐꓳ ꓞꓳ ꓫꓸ ꓙꓵꓽ ꓔꓯ ꓚ ꓟꓸ ꓖꓶ ꓥꓳ꓿ ꓖꓳ ꓡꓱ ꓥ ꓟꓲ ꓬꓰ-ꓢꓴ ꓡꓰ ꓚ ꓟꓸ ꓖꓶ ꓟ ꓶꓼ ꓓꓳ ꓔꓯ ꓘꓳ ꓣꓴ ꓢꓴ ꓟꓬꓽ ꓟꓬꓽ ꓟ ꓠꓬ ꓞꓳ ꓫꓸ ꓥ꓿ ꓬꓰ-ꓢꓴ ꓦꓬꓼ ꓠꓬꓲ ꓗꓪ ꓬꓲ-ꓢꓷ-ꓡꓰ ꓟꓵꓽ ꓗꓪ ꓕꓲ ꓟꓵꓽ ꓕꓲ ꓟꓵꓽ ꓚꓳ ꓙꓰ ꓢꓲ ꓠꓬꓲ ꓬꓰ-ꓢꓴ ꓡꓰ ꓶꓼ ꓓꓳ ꓫꓱꓹ ꓓꓳ ꓟꓸ ꓔꓬ ꓕꓯ ꓬꓲ ꓗꓸ ꓠꓯꓸ ꓢꓲ ꓗꓪ ꓛꓳ ꓔꓬ ꓢꓴ ꓞꓳ ꓜꓴꓻ ꓞꓳ ꓟꓯꓼ ꓟꓬꓽ ꓟꓬꓽ ꓟ ꓠꓬ ꓞꓳ ꓫꓸ ꓥ꓿ ꓮ ꓕꓯ ꓞꓳ ꓫꓸ ꓠꓬ ꓢꓲ ꓒꓽ ꓔꓯ ꓧꓪ ꓠꓲꓹ ꓫꓵ꓾ ꓢꓲ ꓒꓽ ꓔꓯ ꓢꓷꓸ ꓠꓲꓹ ꓫꓵ꓾ ꓢꓲ ꓒꓽ ꓡꓰ ꓟꓸ ꓖꓶ ꓡ ꓟ ꓔꓯ ꓠ ꓠꓹ ꓠꓲꓹ ꓫꓵ꓿ ꓞꓳ ꓫꓸ ꓟꓬꓽ ꓟꓬꓽ ꓟ ꓠꓬ ꓬꓰ-ꓢꓴ ꓗꓸ ꓠꓯꓸ ꓪ ꓕꓲ ꓠꓬꓲꓽ ꓦꓬꓼ ꓠꓬꓲꓽ ꓢ ꓦꓬꓼ ꓛꓳ ꓥ ꓟꓬꓹ ꓫꓵꓽ ꓙꓬ ꓫꓸ ꓓꓴ ꓟꓽ ꓙꓳ꓿ ꓦꓲ ꓘꓴꓽ ꓗꓪ ꓫꓵꓽ ꓟꓽ ꓗꓷ ꓔ꓾ ꓒꓴ ꓫꓵꓻ ꓟꓽ ꓙꓳ꓿ ꓡꓳꓸ ꓔꓬ ꓟꓽ ꓛꓲ ꓥ꓿ ꓒꓴ ꓤ ꓫꓵꓻ ꓤ ꓙꓳ ꓢꓴ ꓠꓬ ꓦꓲ ꓗꓪ ꓡꓳꓸ ꓠ ꓗꓹ꓿ ꓖꓳ ꓡꓱ ꓟꓲ ꓞꓳ ꓫꓸ ꓕꓱ ꓕꓲ ꓐꓴ ꓟ ꓠꓬ ꓦꓲ ꓔꓯ ꓡꓳꓸ ꓟꓽ ꓛꓲ꓿ ꓬꓰ-ꓢꓴ ꓗꓸ ꓠꓯꓸ ꓗꓪ ꓖꓼ꓾ ꓬꓰ-ꓢꓴ ꓗꓸ ꓠꓯꓸ ꓛꓳ꓿ ꓕꓱ ꓡꓱ ꓢꓲ ꓠꓬꓲ ꓶꓼ ꓓꓳ ꓫꓱꓹ ꓓꓳ ꓔꓯ ꓠ ꓠꓹ ꓡꓳ꓿ ꓬꓰ-ꓢꓴ ꓡꓰ ꓟꓸ ꓖꓶ ꓟ ꓔꓯ ꓙꓲ-ꓢꓴ ꓟꓬꓽ ꓠꓬꓲ ꓟ ꓟꓲ ꓫꓸ ꓤ ꓟꓶ ꓤ ꓥ꓿ ꓮꓽ ꓠꓬꓲ ꓠꓬꓲ ꓟ ꓦꓬꓼ ꓠꓬꓲ ꓗꓪ ꓥ ꓟꓲ ꓫꓸ ꓢꓴ ꓟꓶ ꓢꓴ ꓟꓬꓽ ꓟꓬꓽ ꓬꓰ-ꓢꓴ ꓗꓸ ꓠꓯꓸ ꓛꓳ ꓔꓬ ꓥ꓿ ꓬꓰ-ꓢꓴ ꓔꓯ ꓥꓳ ꓡꓳꓸ꓾ ꓬꓰ-ꓢꓴ ꓔꓯ ꓪꓽ ꓪꓴꓽ ꓘꓳ꓿ ꓖꓳ ꓡꓱ ꓠꓬꓲ ꓬꓰ-ꓢꓴ ꓗꓸ ꓠꓯꓸ ꓛꓳ ꓢꓴ ꓠꓬ ꓬꓰ-ꓢꓴ ꓡꓰ ꓟꓸ ꓖꓶ ꓟ ꓶꓼ ꓓꓳ ꓔꓯ ꓘꓴꓻ ꓣꓴ ꓢꓴ ꓠꓬ ꓟꓴꓽ ꓗꓪ ꓗꓪ ꓟ ꓟꓸ ꓟꓲ ꓥ ꓟ ꓑꓶꓸ ꓓꓴ ꓟꓸ ꓟꓲ ꓔꓯ ꓟ ꓔꓯ ꓙꓲ ꓢꓲ ꓘꓴꓻ ꓣꓴ ꓠꓬ ꓟꓴꓽ ꓗꓪ ꓗꓪ ꓟ ꓡꓯꓼ ꓪ ꓟꓶ ꓢꓴ ꓒꓬꓱꓼ ꓡ ꓥ꓿ ꓟꓲ ꓠꓯ ꓗꓪ ꓟ ꓡꓯꓼ ꓪ ꓠꓬ ꓟꓶꓽ ꓡꓰ ꓓ꓾ ꓟꓴꓽ ꓗꓪ ꓗꓪ ꓟ ꓡꓯꓼ ꓪ ꓠꓬ ꓕꓲ ꓞꓲꓼ ꓕꓲ ꓑ ꓟ ꓡꓯꓼ ꓪ꓿ ꓖꓳ ꓡꓱ ꓠꓬꓲ ꓬꓰ-ꓢꓴ ꓔꓯ ꓙꓲ ꓢꓲ ꓠꓬꓲ ꓘꓴꓻ ꓣꓴ ꓗꓷ ꓠꓬ ꓬꓰ-ꓢꓴ ꓙꓳˍ ꓟ ꓡꓯꓼ ꓪ ꓑꓯꓹ ꓖꓶˍ ꓥ ꓓꓴ ꓥ꓿ ꓕꓲ ꓞꓲꓼ ꓕꓲ ꓑ ꓟ ꓡꓯꓼ ꓪ꓾ ꓟꓶꓽ ꓬꓲ ꓟꓽ ꓓ ꓟ ꓡꓯꓼ ꓪ꓿ ꓖꓳ ꓡꓱ ꓠꓬꓲ ꓬꓰ-ꓢꓴ ꓔꓯ ꓠ ꓠꓹ ꓢꓲ ꓠꓬꓲ ꓬꓰ-ꓢꓴ ꓗꓸ ꓠꓯꓸ ꓗꓪ ꓛꓳˍ ꓟ ꓠꓬ ꓪꓴꓽ ꓓꓰˍ ꓟ ꓥꓳ꓿ ꓕꓱ ꓟ ꓕꓯꓽ ꓢꓲ ꓙꓲˍ ꓟ ꓠꓱꓸ ꓐꓯꓼ ꓮꓸ ꓫꓵˍ ꓟꓲ ꓟꓽ ꓙꓳ꓿ ꓟꓸ ꓟꓲ ꓗꓪ ꓡꓳꓸ ꓠꓬꓲ ꓕꓯ ꓟꓲ ꓞꓶ ꓟꓲ ꓔ ꓡꓳ ꓐꓯˍ ꓟ ꓠꓬ ꓢ ꓫꓬꓼ ꓡꓰ ꓕꓱ ꓡꓱ ꓙꓳˍ ꓥ꓿ ꓪ ꓔꓲ ꓣꓱꓽ ꓢꓴ ꓔꓯ ꓟꓲ ꓞꓶ ꓟꓲ ꓖꓶˍ ꓡꓳ꓿ ꓟꓲ ꓞꓶ ꓐꓯˍ ꓟ ꓠꓬ ꓮꓽ ꓛꓬ ꓞꓶ ꓔꓯ ꓐꓯˍ ꓥ꓿ ꓮꓽ ꓛꓬ ꓞꓶ ꓕꓱ ꓟ ꓠꓬ ꓧꓪꓽ ꓪꓴꓸ ꓛꓲ ꓗꓪ ꓗꓷ ꓔ꓾ ꓧꓪꓽ ꓪꓴꓸ ꓛꓲ ꓗꓪ ꓗꓷ ꓢꓲ ꓠꓬꓲ ꓧꓪꓽ ꓪꓴꓸ ꓛꓲ ꓗꓪ ꓗꓷ ꓔ ꓟ ꓮꓽ ꓛꓬ ꓞꓶ ꓕꓱ ꓟ ꓪꓴꓸ ꓓꓵ ꓗꓪ ꓕꓱ ꓡꓱ ꓧꓳꓸ ꓕꓲ ꓖꓶˍ ꓫꓵꓽ ꓥ ꓥ꓿ ꓟꓲ ꓞꓶ ꓟꓬ ꓥ ꓐꓯˍ ꓟ ꓪ ꓔꓲ ꓣꓱꓽ ꓠꓹ ꓟ ꓟꓲ ꓞꓶ ꓟꓲ ꓖꓶˍ ꓫꓵꓽ ꓥ ꓥ꓿ ꓓ-ꓪꓵ ꓪ ꓔꓲ ꓔꓯ ꓠꓬ ꓢ ꓧꓪꓽ ꓟꓲ ꓞꓶ ꓟꓲ ꓖꓶ ꓗꓷꓳ꓿ ꓢ-ꓟꓴ-ꓬꓲ ꓟꓷꓽ ꓠꓷꓹ ꓝꓸ ꓑ ꓢ-ꓟꓴ-ꓬꓲ ꓡꓰ ꓕꓲ ꓧꓪꓹ ꓟꓲ ꓞꓶ ꓟꓲ ꓖꓶ ꓗꓷꓳ꓿ ꓗꓸ ꓠꓯꓸ ꓬꓴ-ꓔ ꓡ ꓞꓳ ꓐꓴ ꓡꓰ ꓬꓴ-ꓔ ꓪ ꓔꓲ ꓣꓱꓽ ꓠꓹ ꓟ ꓕꓲ ꓧꓪꓹ ꓟꓲ ꓖꓶ ꓗꓷꓳ꓿ ꓖꓳ ꓗꓸ ꓠꓯꓸ ꓬꓲ-ꓢꓷ-ꓡꓰ ꓞꓲ ꓠꓬꓲ ꓪꓳꓼ ꓟ ꓙꓲ ꓡ ꓢꓲ ꓠꓬꓲ ꓬꓲ-ꓢꓷ-ꓡꓰ ꓪ ꓔꓲ ꓣꓱꓽ ꓠꓹ ꓟ ꓓ-ꓪꓵ ꓔꓯ ꓟꓲ ꓞꓶ ꓟꓲ ꓖꓶ ꓗꓷꓳ꓿ ꓢ ꓧꓪꓹ ꓕꓱ ꓡꓱ ꓟꓲ ꓖꓶ ꓗꓷꓳ꓿ ꓔꓲ ꓒ ꓔꓯ ꓟꓲ ꓟꓲ ꓞꓶ ꓟꓲ ꓖꓶˍ ꓡꓳ꓿ ꓔꓲ ꓒ ꓮꓲ ꓣꓱꓽ ꓔꓯ ꓟꓲ ꓞꓶ ꓟꓲ ꓖꓶˍ ꓕꓯ ꓪꓴꓸ ꓓꓵ ꓗꓪ ꓚꓳ ꓧꓳꓸ ꓕꓲ ꓩꓴ ꓡ ꓟ ꓠꓬ ꓟꓶꓽ ꓝꓲ ꓗꓪ ꓧꓶ ꓬꓰ ꓡ ꓓꓴ ꓥ꓿ ꓮꓽ ꓟꓬꓹ ꓧꓳꓸ ꓕꓲ ꓫꓵꓽ ꓔꓯ ꓐꓯˍ ꓥꓳ ꓖꓳ ꓕꓯ ꓠꓬ ꓝꓮꓲ ꓕꓲ ꓫꓵꓽ ꓟꓲ ꓞꓶ ꓟꓬ ꓟ ꓠꓬ ꓟꓷꓽ ꓠꓷꓹ ꓝꓸ ꓢꓴ ꓪꓴ-ꓢ ꓐꓱ ꓶ ꓫꓸ ꓕꓱ ꓢꓴ ꓕꓱ ꓟ ꓔꓯˍ ꓟꓲ ꓟꓲ ꓞꓶꓻ ꓟꓬ ꓡꓳ꓿ ꓪ ꓔꓲ ꓔꓲ ꓒ ꓟꓷꓽ ꓠꓷꓹ ꓝꓸ ꓢꓴ ꓢ-ꓟꓬꓱ-ꓡꓱ ꓕꓲ ꓪꓽ ꓡꓰ ꓟꓯꓻ ꓔꓬ ꓟ ꓥꓳ ꓐꓯ ꓠꓬ ꓢꓲ ꓒꓽ ꓬꓰ-ꓢꓴ ꓥ ꓡꓳ꓿ ꓢꓲ ꓒꓽ ꓬꓰ-ꓢꓴ ꓔꓯ ꓠꓬ ꓮꓽ ꓛꓬ ꓞꓷꓹ ꓧꓳꓸ ꓕꓲ ꓡ ꓟ ꓟꓽ ꓥ꓿ ꓪꓴ-ꓢ ꓬꓲ ꓦ ꓗꓪ ꓐꓰ ꓬꓲ ꓔꓯ ꓟꓲ ꓞꓶꓻ ꓟꓲ ꓖꓶ ꓔ꓾ ꓪꓴ-ꓢ ꓬꓲ ꓦ ꓬꓲ ꓠꓯꓸꓼ ꓗꓪ ꓔꓬ꓾ ꓪꓴ-ꓢ ꓦ ꓐꓲ ꓞꓹ꓿ ꓖꓳ ꓡꓱ ꓠꓬꓲ ꓠꓲꓽ ꓪ ꓔꓲˍ ꓟꓲ ꓬꓲ ꓔꓯ ꓜꓻ ꓠꓬꓲˍ ꓟꓲ ꓜꓻ ꓠꓬꓲ ꓧꓪꓸ ꓡꓰ ꓟꓽ ꓓ꓿ ꓪꓴ-ꓢ ꓦ ꓬꓲ ꓠꓯꓸꓼ ꓗꓪ ꓔꓬ ꓟ ꓑꓶꓸ ꓓꓴ ꓶꓼ ꓓꓳ ꓫꓱꓹ ꓓꓳ ꓚꓬꓸ ꓟ ꓕꓱ ꓟ ꓟꓲ ꓪꓴ-ꓢ ꓦ ꓡꓰ ꓬꓲ ꓔꓯ ꓢꓲ ꓚꓰꓸ ꓔ ꓡꓳ꓿ ꓪꓴ-ꓢ ꓦ ꓡꓰ ꓬꓲ ꓔꓯ ꓢꓯꓼ ꓧꓳꓽ ꓖꓶ ꓔ ꓡꓳ꓿ ꓖꓳ ꓡꓱ ꓠꓬꓲ ꓶꓼ ꓓꓳ ꓫꓱꓹ ꓓꓳ ꓚ ꓠꓹ ꓟ ꓪꓴꓸ ꓔꓴˍ ꓟ ꓠꓬ ꓪꓴ-ꓢ ꓦ ꓗꓪ ꓐꓰ ꓥ ꓡꓳ꓿ ꓠꓬꓲꓸ ꓠꓬꓲ ꓣꓳ ꓐꓴ ꓬꓰ-ꓢꓴ ꓔꓯ ꓛꓳ ꓢꓴ ꓒꓬꓱꓼ ꓡ ꓟ ꓟꓲ ꓪꓴ-ꓢ ꓦ ꓑꓶꓸ ꓓꓴ ꓥ ꓡꓳ꓿ ꓪꓴ-ꓢ ꓦ ꓡꓰ ꓣꓳ ꓔꓯ ꓫꓬꓹ ꓦꓵ ꓖꓶˍ ꓟ ꓑꓶꓸ ꓓꓴ ꓡ ꓞꓳ ꓬꓲ ꓫꓵꓼ ꓒꓬꓱꓼ ꓡ ꓢꓲ ꓠꓬꓲ ꓶꓼ ꓓꓳ ꓫꓱꓹ ꓓꓳ ꓚꓱꓹ ꓗꓪ ꓫꓱꓽ ꓢꓴ ꓢꓲ ꓒꓽ ꓗꓸ ꓠꓯꓸ ꓖꓼ ꓢꓴ ꓕꓱ ꓡꓱ ꓒꓬꓱꓼ ꓡ ꓟ ꓥ ꓡꓳ꓿ ꓝꓮꓲ ꓠꓬ ꓬꓰ-ꓢꓴ ꓔꓯ ꓟꓳꓸ ꓐꓯˍ ꓕꓯ ꓟꓽ ꓦꓵ ꓡ ꓕꓯˍ ꓡꓰ ꓪꓴ-ꓢ ꓦ ꓐꓲ ꓞꓹ ꓡꓳ ꓓꓴ ꓥ꓿ ꓬꓲ ꓟꓹ ꓟ ꓟ-ꓡꓲ ꓗꓴ ꓓꓵꓽ ꓗꓪ ꓔꓬ ꓕꓯˍ ꓡꓰ ꓪꓴ-ꓢ ꓦ ꓬꓲ ꓪꓽ ꓠꓬꓲˍ ꓟ ꓐꓲ ꓞꓹ ꓡꓳ꓿ ꓗꓸ ꓠꓯꓸ ꓬꓰ-ꓢꓴ 12 ꓘꓳꓼ ꓙꓳˍ ꓕꓯˍ ꓟꓲ ꓙꓱ-ꓣꓴ-ꓢ-ꓡꓱ ꓗꓪ ꓑꓮꓲ ꓗꓪ ꓙꓰ ꓢꓲ ꓠꓬꓲ ꓖꓳ ꓗꓪ ꓟ ꓟꓸ ꓒ ꓓꓽ ꓟ ꓔꓲ ꓒ ꓐꓴ ꓔꓯ ꓟꓸ ꓟꓲ ꓠ ꓠꓬꓲ ꓟꓸ ꓟꓲ ꓒꓳꓹ ꓖꓶ ꓕꓱ ꓡꓱ ꓬꓰ ꓐ ꓡ꓿ ꓖꓳ ꓟ ꓐꓴ ꓪꓴ-ꓢ ꓦ ꓪꓴ-ꓢ ꓙꓽ ꓜꓲꓼ ꓠꓲꓹ ꓢꓷꓸ ꓠꓲꓹ ꓬꓲ ꓔꓯ ꓪꓴ-ꓢ ꓦ ꓡꓰ ꓖꓶ ꓔ ꓟ ꓑꓶꓸ ꓓꓴ ꓥ ꓡꓳ꓿ 30 ꓘꓳꓼ ꓗꓪ ꓛꓲ 12 ꓘꓳꓼ ꓗꓪ ꓐꓰ 30 ꓘꓳꓼ ꓗꓪ ꓛꓲ ꓟ ꓠꓬ ꓮꓸ ꓫꓵ ꓬꓰ ꓔ ꓮꓸ ꓫꓵ ꓬꓰ ꓔꓬ ꓐꓯˍ ꓟ ꓠꓬ ꓟꓸ ꓟꓲ ꓗꓪ ꓟꓽ ꓐꓳ ꓔ ꓥ ꓟꓲ 30 ꓘꓳꓼ ꓐꓲ ꓡ ꓕꓯ ꓢꓲ ꓠꓬꓲ ꓪꓴ-ꓢ ꓟꓲꓽ ꓬꓲ ꓪꓴꓸ ꓔꓴ ꓠꓹ ꓟ ꓪꓴ-ꓢ ꓦ ꓗꓪ ꓐꓰ ꓬꓲ ꓔꓯ ꓟꓲ ꓞꓶꓻ ꓟꓲ ꓖꓶ ꓗꓷꓳ꓿ ꓕꓱ ꓡꓱ ꓐꓯˍ ꓥ꓿ ꓪꓴ-ꓢ ꓦ ꓗꓳ ꓓꓱ ꓔꓬ ꓕꓯ ꓬꓲ ꓕꓯ ꓢꓲ ꓗꓪ ꓬꓯꓼ ꓡ ꓟ ꓟꓲ ꓪꓴ-ꓢ ꓦ ꓡꓰ ꓬꓲ ꓔꓯ ꓟꓲ ꓞꓶꓻ ꓟꓲ ꓖꓶˍ ꓟ ꓥꓳ꓿ ꓖꓳ ꓡꓱ ꓠꓬꓲ ꓶꓼ ꓓꓳ ꓫꓱꓹ ꓓꓳ ꓕꓱ ꓟ ꓠꓬ ꓦ ꓗꓪ ꓫꓸ ꓢꓴ ꓔꓯ ꓞꓳ ꓐꓳ ꓒꓬꓱꓼ ꓡ ꓝꓲˍ ꓟ꓾ ꓦ ꓕꓲ ꓒꓳꓹ ꓗꓪ ꓞꓳ ꓐꓳ ꓒꓬꓱꓼ ꓡ ꓝꓲˍ ꓟ꓾ ꓧꓪꓽ ꓗꓴ ꓓꓵꓽ ꓗꓪ ꓫꓸ ꓥ ꓟꓲ ꓬꓰ-ꓢꓴ ꓙꓲ-ꓢꓴ ꓓꓳꓽ ꓕꓱ ꓟ ꓔꓯ ꓙꓲ-ꓢꓴ ꓘꓳ ꓣꓴ ꓢꓴ ꓠꓬ ꓞꓳ ꓐꓳ ꓕꓱ ꓡꓱ ꓒꓬꓱꓼ ꓡ ꓝꓲˍ ꓟ ꓬꓲ ꓓꓳꓽ ꓥ ꓡꓳ꓿ ꓝꓮꓲ ꓠꓬ ꓬꓰ-ꓢꓴ ꓙꓲ-ꓢꓴ ꓔꓯ ꓟꓲ ꓞꓶꓻ ꓟꓲ ꓖꓶ ꓔ ꓟ ꓠꓬ ꓟꓴꓽ ꓗꓪ ꓗꓴꓷꓼ ꓓꓳꓽ ꓚ ꓟꓸ ꓖꓶ ꓠꓹ ꓟ ꓥ ꓓꓴ꓿ ꓟꓴꓽ ꓗꓪ ꓗꓴꓷꓼ ꓐꓯˍ ꓟ ꓐꓰ ꓪꓴ-ꓢ ꓗꓴꓷꓼ ꓐꓯˍ ꓟ ꓠꓬ ꓕꓲ ꓫꓵꓽ ꓥꓳ꓿ ꓕꓲ ꓫꓬꓼ ꓔꓯ ꓐꓯ ꓔꓬ ꓟꓴꓽ ꓗꓪ ꓗꓴꓷꓼ ꓐꓯˍ ꓟ ꓠꓬ ꓗꓴꓷꓼ ꓔꓯ ꓟ ꓠꓬ ꓟꓴꓽ ꓗꓪ ꓗꓪ ꓚꓳ ꓡ ꓥ ꓕꓱ ꓡꓱ ꓐꓯˍ ꓟ ꓥꓳ꓿ ꓪꓴ-ꓢ ꓗꓴꓷꓼ ꓐꓯˍ ꓟ ꓠꓬ ꓗꓴꓷꓼ ꓕꓯ ꓟ ꓬꓲ ꓢꓲ ꓒꓽ ꓠꓬ ꓪꓴ-ꓢ ꓥꓳ ꓐꓯˍ ꓟ ꓥꓳ꓿ ꓬꓰ-ꓢꓴ ꓡꓰ ꓐꓯˍ ꓕꓯ ꓥꓪ ꓔꓯ ꓑ ꓙꓽ ꓢꓴ꓾ ꓥꓪ ꓔꓯ ꓠ ꓠꓹ ꓢꓴ ꓡ ꓞꓳ ꓕꓲ ꓐꓱ ꓟ ꓟꓽ ꓫꓵ ꓕꓯ ꓡꓰ ꓟꓴꓽ ꓗꓪ ꓗꓴꓷꓼ ꓛꓲ ꓡ ꓥꓳ ꓙꓳ꓿ ꓪꓴ-ꓢ ꓗꓴꓷꓼ ꓠꓶꓽ ꓡ ꓥꓳ ꓙꓳ꓿ ꓖꓳ ꓡꓱ ꓠꓬ ꓪꓴ-ꓢ ꓗꓴꓷꓼ ꓟꓴꓽ ꓗꓪ ꓗꓴꓷꓼ ꓐꓯˍ ꓟ ꓠꓬ ꓫꓵꓽ ꓔꓯ ꓐꓯ ꓔꓬ ꓬꓰ-ꓢꓴ ꓔꓯ ꓑ ꓙꓽ ꓢꓴ ꓖꓶ ꓟꓽ ꓫꓵ ꓫꓵ ꓪꓴ-ꓢ ꓗꓴꓷꓼ ꓗꓪ ꓓꓵꓽ ꓡꓰˍ ꓥꓳ ꓙꓳ꓿ ꓘꓳ ꓣꓴ ꓟꓶˍ ꓥꓳ ꓙꓳ꓿ ꓖꓳ ꓡꓱ ꓠꓬ ꓮꓸ ꓫꓵ ꓔꓯ ꓐꓯˍ ꓕꓱ ꓟ ꓠꓬ ꓠꓬꓲꓸ ꓠꓬꓲ ꓣꓳ ꓕꓲ ꓧꓳꓽ ꓟ ꓔꓯ ꓐꓯ ꓔꓬ ꓥ꓿ ꓠꓴ ꓬꓰ-ꓢꓴ ꓡꓰ ꓚ ꓟꓸ ꓖꓶˍ ꓟ ꓶꓼ ꓓꓳ ꓫꓱꓹ ꓓꓳ ꓕꓱ ꓟ ꓔꓯ ꓠꓴ ꓙꓲ ꓢꓲ ꓘꓳ ꓣꓴ ꓗꓷ ꓢꓲ ꓠꓬꓲ ꓢꓲ ꓒꓽ ꓗꓸ ꓠꓯꓸ ꓢꓲ ꓗꓪ ꓛꓳ ꓔꓬ ꓐꓷˍ ꓠꓬꓲ ꓠꓴ ꓠꓬ ꓟꓴꓽ ꓗꓪ ꓗꓴꓷꓼ ꓗꓪ ꓟ ꓑ ꓫꓬꓼ꓿ ꓠꓴ ꓟꓬꓱ ꓠꓬ ꓟꓴꓽ ꓗꓪ ꓕꓲ ꓢꓲ ꓗꓪ ꓐꓳ ꓔ꓾ ꓢꓯꓼ ꓟꓬ ꓕꓳ ꓶ ꓗꓪ ꓐꓳ ꓗꓷ ꓔ꓾ ꓢꓯꓼ ꓟꓬ ꓕꓳ ꓶ ꓗꓪ ꓐꓳ ꓔ ꓟ ꓟꓬꓱ ꓕꓱ ꓟ ꓠꓬ ꓕꓲ ꓞꓲꓼ ꓕꓲ ꓑ ꓕꓶˍ ꓟ ꓟꓬꓱ ꓥ ꓡꓳ꓿ ꓠꓴ ꓬꓰ-ꓢꓴ ꓗꓸ ꓠꓯꓸ ꓢꓲ ꓛꓳ ꓔꓬ ꓐꓷˍ ꓠꓬ ꓟꓴꓽ ꓗꓪ ꓗꓴꓷꓼ ꓗꓪ ꓟ ꓑ ꓫꓬꓼ ꓕꓱ ꓡꓱ ꓒꓬꓱꓼ ꓡ꓿ ꓟꓴꓽ ꓗꓪ ꓗꓴꓷꓼ ꓗꓪ ꓟ ꓑ ꓫꓬꓼ ꓐꓯ ꓕꓯ ꓟꓴꓽ ꓗꓪ ꓗꓴꓷꓼ ꓕꓱ ꓟ ꓠꓬ ꓪꓴ-ꓢ ꓡꓰ ꓙꓲꓽ ꓔꓬ ꓟ ꓠꓯꓸꓼ ꓗꓪ ꓔꓬ ꓢꓴ ꓕꓱ ꓡꓱ ꓐꓯ ꓫꓵꓽ ꓥ꓿ ꓗꓴꓷꓼ ꓕꓲ ꓟ ꓙꓳˍ ꓐꓷˍ ꓠꓬ ꓗꓴꓷꓼ ꓔꓯ ꓙꓲꓽ ꓢꓴ ꓙꓳˍ꓾ ꓪ ꓔꓲ ꓙꓳˍ꓿ ꓮ ꓕꓯ ꓗꓴꓷꓼ ꓪ ꓔꓲ ꓕꓱ ꓟ ꓠꓬ ꓪꓴ-ꓢ ꓥꓳ꓾ ꓢꓲ ꓒꓽ ꓬꓰ-ꓢꓴ ꓥꓳ꓿ ꓢꓲ ꓒꓽ ꓬꓰ-ꓢꓴ ꓡꓰ ꓐꓯ ꓕꓯ ꓟꓴꓽ ꓗꓪ ꓗꓪ ꓟ ꓙꓲꓽ ꓪ꓾ ꓟꓲ ꓠꓯ ꓗꓪ ꓟ ꓙꓲꓽ ꓪ ꓮꓽ ꓚꓵ ꓥꓪ ꓔꓯ ꓖꓶ ꓔ ꓡꓳ ꓠꓴ꓿ ꓮ ꓕꓯ ꓙꓲꓽ ꓪ ꓕꓱ ꓟ ꓠꓬ ꓢꓲ ꓒꓽ ꓬꓰ-ꓢꓴ ꓙꓲ-ꓢꓴ ꓡꓰ ꓫꓴꓹ ꓔ ꓟ ꓡ ꓞꓳ ꓔꓯ ꓙꓲꓽ ꓠꓹ ꓟ ꓙꓲꓽ ꓪ꓿ ꓠꓬꓲꓸ ꓠꓬꓲ ꓠꓴ ꓐꓰ ꓥꓪ ꓕꓱ ꓗꓪ ꓠꓬꓲꓸ ꓠꓸ ꓔꓬ ꓢꓴ ꓐꓴ ꓔꓯ ꓙꓲꓽ ꓠꓹ ꓟ ꓙꓲꓽ ꓪ ꓙꓳ ꓢꓴ ꓠꓬ ꓢꓲ ꓒꓽ ꓬꓰ-ꓢꓴ ꓥ ꓡꓳ꓿ ꓖꓳ ꓡꓱ ꓢꓲ ꓒꓽ ꓬꓰ-ꓢꓴ ꓡꓰ ꓚ ꓟꓸ ꓖꓶˍ ꓟ ꓶꓼ ꓓꓳ ꓔꓯ ꓘꓳ ꓣꓴ ꓢꓲ ꓠꓬꓲ ꓬꓲ ꓗꓸ ꓠꓯꓸ ꓢꓲ ꓗꓪ ꓛꓳ ꓔꓬ ꓐꓷˍ ꓠꓬ ꓦ ꓗꓪ ꓶꓼ ꓙꓳ ꓫꓱꓹ ꓙꓳ ꓢꓴ ꓒꓬꓱꓼ ꓡ ꓟ ꓡꓰ ꓟꓽ ꓞꓲ꓾ ꓡꓯꓼ ꓪ ꓑꓯꓹ ꓟꓶ ꓢꓴ ꓒꓬꓱꓼ ꓡ ꓟ ꓡꓰ ꓟꓽ ꓞꓲ꓾ ꓟꓴꓽ ꓗꓪ ꓗꓪ ꓟ ꓑ ꓫꓬꓼ ꓒꓬꓱꓼ ꓡ꓿ ꓟꓴꓽ ꓗꓪ ꓗꓴꓷꓼ ꓗꓪ ꓟ ꓢꓲ ꓤ ꓒꓬꓱꓼ ꓡ꓿ ꓖꓳ ꓡꓱ ꓠꓬꓲ ꓶꓼ ꓓꓳ ꓫꓱꓹ ꓓꓳ ꓕꓱ ꓟ ꓠꓬ ꓠꓴ ꓐꓰ ꓥꓪ ꓐꓱ ꓶ ꓪꓴ-ꓢ ꓬꓲ ꓠꓲꓹ ꓡꓶꓽ ꓥꓳ꓿ ꓪꓴ-ꓢ ꓠꓲꓹ ꓡꓶꓽ ꓐꓯˍ ꓟ ꓠꓬ ꓶꓼ ꓓꓳ ꓔꓯ ꓙꓲ ꓢꓲ ꓠꓬꓲ ꓬꓰ-ꓢꓴ ꓡꓰ ꓚ ꓖꓶ ꓡ ꓟ ꓶꓼ ꓓꓳ ꓕꓱ ꓟ ꓔꓯ ꓙꓲ ꓢꓲ ꓘꓳ ꓣꓴ ꓢꓲ ꓠꓬꓲ ꓬꓲ ꓗꓴꓷꓼ ꓗꓪ ꓓꓵꓽ ꓡꓰ ꓠꓹ ꓟ ꓥ ꓡꓳ꓿ ꓖꓳ ꓡꓱ ꓠꓬ ꓪꓴ-ꓢ ꓠꓲꓹ ꓡꓶꓽ ꓐꓯˍ ꓟ ꓕꓱ ꓟ ꓠꓬ ꓪꓴ-ꓢ ꓠꓲꓹ ꓒꓴˍ ꓟ ꓕꓱ ꓟ ꓔꓯ ꓐꓯˍ꓿ ꓪꓴ-ꓢ ꓠꓲꓹ ꓒꓴˍ ꓟ ꓠꓬ ꓣꓳ ꓕꓲ ꓪꓺꓼ ꓡꓰ ꓕꓲ ꓪꓽ ꓔꓯ ꓟꓶꓽ ꓬꓲ ꓝꓲ ꓠꓲꓹ ꓟꓽ ꓫꓵ꓾ ꓬꓲ ꓑ ꓫꓬꓼ ꓒꓬꓱꓼ ꓡ ꓝꓲ ꓠꓲꓹ ꓫꓵˍ꓾ ꓬꓲ ꓗꓴꓷꓼ ꓗꓪ ꓟ ꓢꓲ ꓤ ꓒꓬꓱꓼ ꓡ ꓝꓲ ꓠꓲꓹ ꓫꓵˍ꓾ ꓬꓲ ꓤ ꓠꓱ ꓒꓬꓱꓼ ꓡ ꓝꓲ ꓠꓲꓹ ꓫꓵˍ꓾ ꓬꓲ ꓡꓯꓼ ꓪ ꓟꓶ ꓢꓴ ꓒꓬꓱꓼ ꓡ ꓝꓲ ꓠꓲꓹ ꓫꓵˍ꓿ ꓡꓯꓼ ꓟꓲ ꓬꓰ-ꓢꓴ ꓶꓼ ꓓꓳ ꓫꓱꓹ ꓓꓳ ꓕꓱ ꓟ ꓔꓯ ꓟꓽ ꓘꓳ ꓣꓴ ꓐꓷˍ ꓠꓬ꓾ ꓬꓰ-ꓢꓴ ꓗꓸ ꓠꓯꓸ ꓢꓲ ꓗꓪ ꓟꓽ ꓛꓳ ꓔꓬ ꓐꓷˍ ꓠꓬ ꓘꓳ ꓣꓴ ꓟꓶ ꓟꓽ ꓓ꓿ ꓬꓲ ꓗꓴꓷꓼ ꓗꓪˍ ꓟꓲ ꓓꓵꓽ ꓡꓰ ꓟꓶ ꓟꓽ ꓓ꓿ ꓖꓳ ꓡꓱ ꓠꓬꓲ ꓣꓳ ꓔꓯ ꓠꓬ ꓡꓰ ꓐꓯ ꓔ꓿ ꓟ-ꓕꓲ 6 ꓕꓱ 33 ꓗꓪ ꓐꓯ ꓕꓯ ꓬꓲ ꓗꓴꓷꓼ ꓐꓰ ꓬꓲ ꓙꓲ ꓫꓬ ꓟ ꓔꓯ ꓧꓶꓸ ꓕꓯ ꓧꓪ ꓓꓴ꓿ ꓖꓳ ꓡꓱ ꓠꓬꓲ ꓓ-ꓪꓴ ꓧꓪ ꓠ ꓗꓹ ꓟ ꓠꓬ ꓒꓴ ꓫꓵ ꓟꓽ ꓥ꓾ ꓟꓲ ꓠꓯ ꓗꓪ ꓟ ꓐꓳ ꓶˍ ꓟꓲ ꓟꓽ ꓥ꓾ ꓪꓴ-ꓢ ꓗꓴꓷꓼ ꓕꓱ ꓟ ꓥ ꓡꓳ꓿ ꓪꓴ-ꓢ ꓗꓴꓷꓼ ꓐꓯ ꓕꓯ ꓪꓴ-ꓢ ꓡꓰ ꓙꓲˍ ꓟ ꓠꓯꓸꓼ ꓗꓪ ꓔꓬ ꓟꓶ ꓠꓹ ꓟ ꓕꓱ ꓡꓱ ꓐꓯ ꓫꓵꓽ ꓥ꓿ ꓠꓴ ꓔꓯ ꓪꓴ-ꓢ ꓡꓰ ꓙꓲꓽ ꓔꓬ ꓐꓷ ꓠꓬ ꓪꓴ-ꓢ ꓡꓰ ꓠꓴ ꓔꓯ ꓑꓳ ꓙ ꓔ ꓙ ꓔꓬ꓿ ꓙꓲ ꓣꓳ ꓓꓴ ꓮꓽ ꓙꓵ ꓗꓪ ꓐꓰˍ ꓟꓲ ꓠꓴ ꓔꓯ ꓚꓬꓴ ꓙ ꓔꓬ꓿ ꓘꓶꓻ ꓡꓶꓽ ꓓꓴ ꓗꓪ ꓐꓰˍ ꓟꓲ ꓠꓴ ꓔꓯ ꓚꓬꓴ ꓙ ꓔꓬ꓿ ꓠꓲꓹ ꓫꓸ ꓟꓬ ꓫꓸ ꓓꓴ ꓙꓲ ꓣꓳ ꓓꓴ ꓔꓳꓹ ꓜꓳꓽ ꓡ ꓟꓲ ꓡꓲꓹ ꓙꓲ ꓚꓱꓹ ꓬꓲ ꓡꓰ ꓠꓴ ꓔꓯ ꓫꓬꓹ ꓖꓶ ꓡ꓿ ꓬꓲ ꓠꓬ ꓕꓯˍ ꓟꓲ ꓟꓳꓼ ꓡꓳˍ ꓟꓲ ꓢ ꓘꓪˍ ꓟꓲ ꓠꓬꓲ ꓙ ꓡꓳꓸ ꓙ ꓢꓴ ꓥ ꓡꓳ꓿ ꓬꓲ ꓗꓴꓷꓼ ꓗꓪ ꓟ ꓑ ꓫꓬꓼ ꓔꓯ ꓬꓲ ꓡꓰ ꓠꓬꓲ ꓙ ꓡꓳꓸ ꓙ ꓔꓬ꓿ ꓬꓲ ꓡꓰ ꓙꓲˍ ꓟ ꓠꓯꓸꓼ ꓗꓪ ꓔꓬ ꓢꓴ ꓔꓯ ꓥꓶˍ ꓟ ꓖꓳ ꓕꓲ ꓣꓳ ꓡꓰ ꓐꓬ ꓡꓰ ꓝꓲ ꓟꓽ ꓐ ꓡ꓿ ꓖꓳ ꓡꓱ ꓠꓬꓲ ꓣꓳ ꓠꓬ ꓪꓴ-ꓢ ꓗꓴꓷꓼ ꓐꓰ ꓪꓴ-ꓢ ꓡꓰ ꓙꓲˍ ꓟ ꓕꓱ ꓟ ꓔꓯ ꓧꓶꓸ ꓕꓯ ꓧꓪ꓿ ꓧꓪ ꓗꓷ ꓠꓬ ꓣꓱꓽ ꓬꓯꓼ ꓟ ꓪꓴ-ꓢ ꓡꓰ ꓖꓶ ꓡ ꓥꓳ ꓕꓱ ꓡꓱ ꓐꓯ ꓔ ꓥ ꓥ꓿ ꓬꓳ-ꓦ 3 ꓕꓱ 3 ꓝꓲꓸ ꓗꓪ ꓬꓰ-ꓢꓴ ꓡꓰ ꓠꓲ-ꓗꓳ-ꓓꓲ-ꓟꓴ ꓟꓸ ꓒ ꓓꓽ ꓟ ꓬꓴ-ꓔ ꓜꓴꓻ ꓗꓪ ꓟ ꓙꓲꓽ ꓢꓴ ꓕꓲ ꓣꓳ ꓔꓯ ꓟꓸ ꓟꓲ ꓟꓸ ꓖꓶˍ ꓕꓯ ꓫꓬꓹ ꓦꓲ ꓔ ꓢꓴ ꓟꓽ ꓥ ꓠꓬ ꓪꓴ-ꓢ ꓗꓴꓷꓼ ꓔꓯ ꓟꓳꓻ ꓪ ꓟꓽ ꓓ ꓙꓳ꓿ ꓫꓬꓹ ꓦꓲ ꓔ ꓟ ꓠꓬ ꓮꓸ ꓫꓵ ꓔꓯ ꓐꓯˍ꓾ ꓬꓰ-ꓢꓴ ꓙꓲ-ꓢꓴ ꓡꓰ ꓟꓸ ꓖꓶ ꓡ ꓟ ꓶꓼ ꓓꓳ ꓫꓱꓹ ꓓꓳ ꓕꓱ ꓟ ꓔꓯ ꓙꓵꓻ ꓢꓲ ꓠꓬꓲ ꓐꓹ ꓐ ꓮ ꓐꓲ ꓢꓲꓽ ꓫꓬ ꓟ ꓦ ꓟꓬꓱ ꓗꓪ ꓐꓰ ꓗꓳ ꓓꓱ ꓔꓲꓹ ꓕꓱ ꓡꓱ ꓬꓰˍ ꓟ ꓔꓯ ꓐꓯˍ꓿ ꓝꓮꓲ ꓠꓬ 3 ꓕꓱ 5 ꓝꓲꓸ꓾ ꓬꓳ-ꓦ 3 ꓕꓱ 5 ꓝꓲꓸ ꓗꓪ ꓐꓯˍ ꓟ ꓠꓬ ꓬꓲꓻ ꓙꓬ ꓐꓰ ꓦ ꓡꓲꓽ ꓫꓬꓹ ꓦꓵ ꓔ ꓟ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ ꓙꓳ꓿ 3 ꓝꓲꓸ ꓗꓪ ꓠꓬ ꓟꓳꓻ ꓪ ꓟꓽ ꓓ ꓙꓳ꓿ 5 ꓝꓲꓸ ꓗꓪ ꓠꓬ ꓓꓵꓽ ꓡꓰ ꓟꓽ ꓓ ꓙꓳ꓿ ꓪꓴꓸ ꓡꓰ ꓠꓬꓲ ꓫꓬꓹ ꓦꓵˍ ꓟ ꓕꓱ ꓟ ꓠꓬ ꓢꓲ ꓒꓽ ꓬꓰ-ꓢꓴ ꓙꓲ-ꓢꓴ ꓡꓰ ꓣꓳ ꓔꓯ ꓖꓶ ꓔ ꓟ ꓕꓵꓼ ꓪ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓗꓳ ꓓꓱ ꓔꓲꓹ ꓕꓱ ꓡꓱ ꓐꓯˍ ꓟ ꓥ ꓡꓳ꓿ ꓶꓼ ꓓꓳ ꓫꓱꓹ ꓓꓳ ꓬꓲ ꓪꓴꓸ ꓚ ꓪꓴꓸ ꓔꓴˍ ꓕꓯ ꓝꓲ ꓓꓴ ꓒꓲ-ꓕꓱ ꓬꓴ-ꓔ ꓡ ꓞꓳ ꓐꓴ ꓔꓯ ꓟꓸ ꓟꓲ ꓚ ꓪꓴꓸ ꓔꓴˍ ꓕꓯ ꓥꓪ ꓞꓲ ꓠꓬꓲ ꓟ ꓑꓮꓲ ꓦꓬꓼ ꓠꓬꓲ ꓗꓪ ꓬꓴ-ꓔ ꓡ ꓞꓳ ꓐꓴ ꓶꓼ ꓓꓳ ꓫꓱꓹ ꓓꓳ ꓔꓯ ꓑ ꓙꓽ ꓟꓶ ꓡꓰ ꓕꓯ ꓥꓪ ꓠꓴꓽˍ ꓡꓰ ꓬꓰ ꓠꓯꓹ ꓡ ꓕꓱ ꓡꓱ ꓐꓯˍ ꓥ꓿ ꓠꓴ ꓪꓽ ꓡꓰ ꓕꓯꓽ ꓢꓰꓼ ꓗꓷ ꓟ ꓬꓰ-ꓢꓴ ꓠꓬ ꓪꓴ-ꓢ ꓡꓰ ꓫꓵꓻ ꓗꓪ ꓐꓰ ꓢꓯꓸ ꓬꓲꓼ ꓡ ꓝꓲꓳ꓿ ꓬꓲ ꓔꓯ ꓠꓬ ꓟꓴꓽ ꓗꓪ ꓕꓯꓽ ꓢꓲ ꓗꓪ ꓪꓴ-ꓢ ꓡꓰ ꓓꓳꓹ ꓟꓴ ꓗꓷꓳ꓿ ꓖꓳ ꓡꓱ ꓠꓬꓲ ꓬꓰ-ꓢꓴ ꓡꓰ ꓬꓲ ꓙ ꓟꓳ ꓔ ꓟ ꓡꓰ ꓐꓰ ꓪꓴ-ꓢ ꓬꓲ ꓦ ꓖꓶ ꓩꓴ ꓡꓳ꓿ ꓕꓱ ꓡꓱ ꓐꓯˍ ꓕꓯ ꓬꓲ ꓟꓽ ꓜꓳꓽ ꓡꓰꓳ ꓐꓯˍ ꓟ ꓢꓷꓸ ꓡꓰ ꓟ ꓑꓶꓸ ꓓꓴ ꓥꓪ ꓠꓴꓽ ꓮ ꓡꓲ ꓬꓰ ꓠꓯꓹ ꓡ ꓕꓱ ꓡꓱ ꓐꓯˍ ꓥ꓿ ꓖꓳ ꓡꓱ ꓠꓬꓲ 38 ꓝꓲꓸ ꓗꓪ ꓝꓲ ꓓꓴ ꓠꓬꓲꓽ ꓕꓱ 38 ꓝꓲꓸ ꓗꓪ ꓠꓲꓹ ꓟ ꓡꓶꓸ ꓓꓴ ꓓꓵꓽ ꓙ ꓒꓳꓹ ꓬꓲꓼ ꓡꓯꓹ ꓓꓴ ꓕꓱ ꓕꓲ ꓜꓴꓻ ꓟ ꓟꓽ ꓦ ꓡꓱ ꓢꓴ ꓔꓯ ꓐꓯ ꓔꓬ ꓫꓵꓽ ꓟꓽ ꓥ ꓥ꓿ ꓕꓱ ꓕꓲ ꓜꓴꓻ ꓟ ꓠꓬ ꓬꓴ-ꓔ ꓡ ꓞꓳ ꓙꓵꓽ ꓗ ꓢꓷꓸ ꓢꓴ ꓪꓴ-ꓢ ꓔꓯ ꓢꓷꓸ ꓢꓴ ꓕꓲ ꓧꓳꓽ ꓟ ꓥ꓿ ꓖꓳ ꓡꓱ ꓟꓲ ꓬꓰ-ꓢꓴ ꓔꓯ ꓟꓽ ꓘꓳ ꓣꓴ ꓟꓶ ꓶꓼ ꓓꓳ ꓫꓱꓹ ꓓꓳ ꓚ ꓖꓶ ꓡ ꓢꓴ ꓟꓴꓽ ꓗꓪ ꓗꓴꓷꓼ ꓗꓪ ꓑ ꓫꓬꓼ ꓒꓬꓱꓼ ꓡ ꓠꓹ ꓟ ꓓꓳꓽ ꓟꓸ ꓖꓶ ꓢꓴ ꓪꓴ-ꓢ ꓡꓰ ꓟꓲ ꓞꓶ ꓟꓲ ꓔ ꓢꓴ ꓢꓲꓽ ꓫꓬ ꓟ ꓦ ꓪꓽ ꓠꓬꓲ ꓟ ꓐꓲ ꓢ ꓢꓴ ꓕꓱ ꓕꓲ ꓪꓽ ꓔꓯ ꓪꓽ ꓟꓽ ꓘꓳ ꓣꓴ ꓕꓱ ꓕꓲ ꓪꓽ ꓔꓯ ꓪꓽ ꓡꓰ ꓕꓯꓼ ꓔꓶꓸ ꓗꓷꓳ꓿ ꓖꓳ ꓡꓱ ꓠꓬꓲ ꓟꓽ ꓜꓳꓽ ꓡꓰꓳ ꓐꓯˍ ꓟ ꓢꓷꓸ ꓡꓰ ꓕꓯ ꓮ ꓡꓲ ꓬꓰ ꓠ ꓗꓹ ꓡ ꓥꓪ ꓠꓴꓽ ꓮ ꓡꓲ ꓬꓰ ꓠꓯꓹ ꓡ ꓐꓯˍ ꓟ ꓑꓶꓸ ꓓꓴ ꓠꓲꓹ ꓟ ꓡꓶꓸ꓿ ꓬꓰ-ꓢꓴ ꓔꓯ ꓟꓽ ꓘꓳ ꓣꓴˍ ꓟ ꓬꓲ ꓫꓱꓹ ꓕꓱ ꓟ ꓠꓴ ꓪꓽ ꓡꓳ ꓩꓴ ꓗꓷ꓿ ꓖꓳ ꓡꓱ ꓢꓲ ꓠꓬꓲ ꓓꓵꓽ ꓙ ꓒꓳꓹ ꓬꓲꓼ ꓡꓯ꓿ ꓓꓵꓽ ꓙ ꓒꓳꓹ ꓬꓲꓼ ꓡ ꓠꓬ ꓖꓳ ꓓꓱ ꓔꓲꓹ꓾ ꓖꓳ ꓓꓱ ꓔꓲꓹ ꓗꓷ ꓠꓬ ꓪꓴ-ꓢ ꓦ ꓟꓶˍ ꓥꓳ ꓓꓴ꓿ ꓢꓲꓽ ꓫꓬ ꓟ ꓦ ꓠꓴ ꓪꓽ ꓟꓶˍ ꓥꓳ꓿ ꓝꓴꓲ ꓟꓲ ꓖꓽ ꓖꓶ ꓟꓶˍ ꓥꓳ꓿ ꓖꓳ ꓡꓱ ꓐꓯ ꓔ ꓥ꓿ ꓮ ꓕꓯ ꓖꓳ ꓗꓪ ꓐꓯˍ ꓟ ꓠꓬ ꓓꓵꓽ ꓙ ꓒꓳꓹ ꓬꓲꓼ ꓡ ꓝꓴꓲ ꓖꓽ ꓖꓶ ꓟꓶ ꓖꓳ ꓓꓱ ꓔꓲꓹ ꓢꓲꓽ ꓫꓬ ꓟ ꓦ ꓟꓶˍ ꓟ ꓕꓱ ꓟ ꓠꓬ ꓠꓴ ꓪꓽ ꓐꓱ ꓶ ꓡꓰ ꓟꓽ ꓥ꓿ ꓠꓴ ꓪꓽ ꓞꓲ ꓤ ꓡꓯꓹ ꓤ ꓐꓴ ꓐꓱ ꓶ ꓕꓲ ꓜꓶꓻ ꓡꓰ ꓕꓲ ꓜꓶꓻ ꓐꓱ ꓶ ꓶꓼ ꓓꓳ ꓕꓱ ꓟ ꓔꓯ ꓙꓲ ꓢꓲ ꓠꓬꓲ ꓬꓰ-ꓢꓴ ꓗꓸ ꓠꓯꓸ ꓛꓳ ꓢꓴ ꓐꓴ ꓮꓽ ꓙꓵ ꓐꓱ ꓶ ꓥꓳ꓿ ꓖꓳ ꓡꓱ ꓐꓯ ꓗꓷ ꓔ ꓥ꓿ ꓖꓳ ꓡꓱ ꓠꓬꓲ ꓪꓴ-ꓢ ꓗꓴꓷꓼ ꓗꓪ ꓟ ꓑ ꓫꓬꓼ ꓒꓬꓱꓼ ꓡ ꓟ ꓠꓬ ꓶꓼ ꓓꓳ ꓕꓱ ꓟ ꓔꓯ ꓣꓳ ꓘꓴꓻ ꓣꓴ ꓗꓷ ꓠꓬ ꓠꓲꓹ ꓟ ꓡꓶꓸ ꓓꓵꓽ ꓙ ꓒꓳꓹ ꓬꓲꓼ ꓡ ꓝꓴꓲ ꓖꓽ ꓖꓶ ꓟꓶ ꓠꓹ ꓟ ꓖꓳ ꓓꓱ ꓔꓲꓹ꓾ ꓖꓳ ꓓꓱ ꓔꓲꓹ ꓗꓷ ꓠꓬ ꓪꓴ-ꓢ ꓦ ꓣꓳ ꓠꓯꓸꓼ ꓗꓪ ꓔꓬ ꓡ ꓥꓳ꓿ ꓔꓬ ꓡ ꓟ ꓪꓴ-ꓢ ꓦ ꓠꓬ ꓣꓳ ꓔꓯ ꓧꓳꓽ ꓢꓴ꓾ ꓟꓸ ꓖꓶ ꓢꓴ꓾ ꓬꓰ ꓙ ꓢꓴ꓾ ꓔ ꓙ ꓢꓴ ꓕꓱ ꓟ ꓥꓳ꓿ ꓪꓴ-ꓢ ꓦ ꓐꓰ ꓕꓲ ꓪꓺꓼ ꓙ ꓫꓱꓽ ꓠꓬ ꓡꓯꓼ ꓪ ꓟꓶ ꓢꓴ ꓒꓬꓱꓼ ꓡ ꓠꓴ꓿ ꓪꓴ-ꓢ ꓦ ꓕꓱ ꓟ ꓠꓬ ꓣꓳ ꓟ ꓦꓰꓼ ꓕꓱ 14 ꓝꓲꓸ ꓗꓪ ꓐꓯˍ ꓕꓯ ꓣꓳ ꓔꓯ ꓮꓸ ꓖꓳ ꓕꓱ ꓡꓱ ꓬꓰ ꓖꓶˍ ꓠꓴ꓿ ꓮꓸ ꓖꓳ ꓐꓯˍ ꓕꓯ ꓣꓳ ꓔꓯ ꓧꓳꓽ ꓙꓰ ꓖꓶˍ ꓥ ꓕꓱ ꓡꓱ ꓐꓯˍ ꓫꓵ꓿ ꓔꓱꓹˍ ꓟ ꓚꓱꓹ ꓗꓪ ꓶꓼ ꓓꓳ ꓫꓱꓹ ꓓꓳ ꓣꓳ ꓑ ꓙꓽ ꓟꓶˍ ꓟ ꓙꓲ-ꓢꓴ ꓡꓰ ꓣꓳ ꓔꓯ ꓐꓯ ꓖꓶ ꓡ ꓟ ꓕꓱ ꓕꓲ ꓚꓱꓹ ꓗꓪ ꓟꓽ ꓥꓳꓽ ꓙꓰ ꓠꓹ ꓟ꓾ ꓕꓱ ꓕꓲ ꓚꓱꓹ ꓔꓯ ꓔꓱꓹ ꓔꓱꓹ ꓫꓱꓽ ꓗꓴꓸ ꓠꓹ ꓟ ꓧꓳꓽ ꓢꓴ ꓠꓬ ꓢꓲꓽ ꓫꓬ ꓟ ꓦ ꓥ ꓠꓴ꓿ ꓖꓳ ꓡꓱ ꓠꓬ ꓢꓲꓽ ꓫꓬ ꓟ ꓦ ꓡꓰ ꓧꓳꓽ ꓔꓬ ꓐꓴ ꓠꓬ ꓪꓴ-ꓢ ꓤ ꓠꓱ ꓥ ꓓꓴ꓿ 15 16 ꓗꓪ ꓐꓯˍ ꓕꓯ ꓪꓴ-ꓢ ꓔꓯ ꓐꓹ ꓐ ꓘꓴ ꓢꓴ ꓥ ꓓꓴ꓿ ꓪꓴ-ꓢ ꓔꓯ ꓐꓹ ꓐ ꓘꓴ ꓢꓴ ꓐꓯ ꓠꓬ ꓡꓯꓼ ꓪ ꓟꓶ ꓢꓴ ꓥ ꓓꓴ꓿ ꓡꓯꓼ ꓪ ꓕꓱ ꓟ ꓠꓬ ꓙꓲ-ꓢꓴ ꓡꓰ ꓣꓳ ꓔꓯ ꓑꓯꓹ ꓶ ꓡ ꓟ ꓡꓯꓼ ꓪ ꓥꓳ꓿ ꓖꓳ ꓡꓱ ꓐꓯˍ ꓥ꓿ ꓖꓳ ꓡꓱ ꓠꓬꓲ ꓣꓳ ꓠꓬ ꓪꓴ-ꓢ ꓗꓴꓷꓼ ꓗꓪ ꓟ ꓑ ꓫꓬꓼ ꓒꓬꓱꓼ ꓡ ꓕꓯ ꓦ ꓗꓪ ꓫꓬꓹ ꓦꓵ ꓗꓷ ꓢꓲ ꓠꓬꓲ ꓪꓴ-ꓢ ꓗꓴꓷꓼ ꓗꓪ ꓟ ꓑ ꓫꓬꓼ ꓡꓰ ꓐꓰ ꓞꓳ ꓙꓳ ꓢꓯꓸ ꓔꓬ ꓐꓴ ꓠꓬ ꓕꓱ ꓕꓲ ꓜꓶꓻ ꓟ ꓡꓳꓹ ꓬꓰ ꓕꓯ ꓡ ꓠꓹ ꓟ ꓜꓶꓻ ꓗꓪ ꓠꓬ ꓣꓳ ꓔꓯ ꓡꓯꓼ ꓪ ꓖꓶ ꓡ ꓥꓳ꓿ ꓕꓲ ꓞꓲꓼ ꓕꓲ ꓑ ꓟ ꓡꓯꓼ ꓪ ꓖꓶˍ ꓥꓳ꓿ ꓪꓴ-ꓢ ꓦꓲ ꓗꓪ ꓟ ꓑ ꓫꓬꓼ ꓒꓬꓱꓼ ꓡ ꓥꓳ꓿ ꓖꓳ ꓡꓱ ꓠꓬꓲ ꓗꓴꓷꓼ ꓕꓲ ꓕꓲ ꓗꓴꓷꓼ ꓠꓬ ꓘꓴ ꓜꓲ ꓞꓳ ꓕꓱ ꓟ ꓥꓳ꓿ ꓘꓴ ꓜꓲ ꓞꓳ ꓕꓱ ꓟ ꓠꓯꓸꓼ ꓗꓪ ꓔꓬ ꓢꓲ ꓙꓲ-ꓢꓴ ꓬꓲ ꓐꓯ ꓘꓶꓽ ꓔꓯ ꓠ ꓡꓳꓹ ꓒꓵꓽ ꓛꓳ ꓢꓲ ꓠꓬꓲ ꓪꓴ-ꓢ ꓦ ꓐꓰ ꓕꓲ ꓛꓳꓺꓼ ꓙ ꓫꓱꓽ ꓢꓴ ꓥꓳ ꓐꓯ ꓠꓬ ꓪꓴ-ꓢ ꓗꓴꓷꓼ ꓗꓪ ꓟ ꓑ ꓫꓬꓼ ꓥ ꓟ ꓡꓰ ꓟꓽ ꓞꓲ ꓪꓴ-ꓢ ꓗꓴꓷꓼ ꓗꓪ ꓟ ꓡꓯꓼ ꓪ ꓟꓶ ꓢꓴ ꓪꓴ-ꓢ ꓕꓲ ꓦꓲ ꓢꓴ ꓖꓳ ꓡꓱ ꓒꓬꓱꓼ ꓡ ꓥꓳ꓿ ꓮ ꓕꓯ ꓮ ꓟꓶ ꓗꓴꓷꓼ ꓐꓯˍ ꓟ ꓠꓬ ꓟꓲ ꓠꓯ ꓗꓪ ꓟ ꓗꓴꓷꓼ ꓟꓽ ꓥ꓿ ꓬꓰ-ꓢꓴ ꓦꓬꓼ ꓠꓬꓲ ꓗꓪ ꓟ ꓡ ꓞꓳ ꓮꓽ ꓟꓬꓹ ꓟ ꓠꓬ ꓟꓲ ꓠꓯ ꓗꓪ ꓟ ꓗꓴꓷꓼ ꓕꓱ ꓟ ꓔꓯ ꓥꓳ ꓡꓳꓸ ꓗꓷꓳ꓿ ꓬꓰ-ꓢꓴ ꓔꓯ ꓛꓳ ꓢꓴ ꓐꓴˍ ꓟꓲ ꓠꓴ ꓗꓴꓷꓼ ꓕꓽ ꓔꓶ ꓡ ꓥꓳ ꓪ ꓕꓱ ꓡꓱ ꓠ ꓠꓬꓲˍ ꓥ꓿ ꓬꓰ-ꓢꓴ ꓡꓰ ꓐꓯˍ ꓕꓯ ꓗꓴꓷꓼ ꓕꓱ ꓟ ꓔꓯ ꓟꓳꓸ ꓠꓴ ꓪꓽ ꓢꓷꓸ ꓢꓷꓸ ꓟꓽ ꓛꓲ꓿ ꓖꓳ ꓡꓱ ꓥ ꓟꓲ ꓢꓲꓽ ꓫꓬ ꓟ ꓦ ꓪꓽ ꓠꓬꓲˍ ꓟ ꓠꓴ ꓪꓽ ꓟꓶ ꓡꓰ ꓕꓯ ꓙꓱ-ꓣꓴ-ꓢ-ꓡꓱ ꓗꓪ ꓐꓰ ꓪꓴꓸ ꓔꓴ ꓢꓲ ꓠꓬꓲ ꓶꓼ ꓓꓳ ꓫꓱꓹ ꓓꓳ ꓚ ꓒꓬꓱ ꓙꓰ ꓖꓳ ꓡꓱ ꓐꓯ ꓖꓶˍ ꓡꓳ꓿ ꓮ ꓟꓶ ꓬꓳ-ꓦ 18 ꓕꓱ 34 ꓝꓲꓸ ꓗꓪ ꓒꓲ-ꓡ ꓡꓰ ꓬꓰ-ꓢꓴ ꓔꓯ ꓠ ꓠꓬꓲˍ ꓥ꓿ ꓒꓲ-ꓡ ꓡꓰ ꓬꓰ-ꓢꓴ ꓔꓯ ꓠ ꓠꓬꓲˍ ꓔꓯ ꓠꓴ ꓠꓬ ꓪ ꓔꓲ ꓥ ꓡ꓾ ꓬꓴ-ꓔ ꓡ ꓞꓳ ꓪ ꓔꓲ ꓥ ꓡ ꓐꓰ ꓕꓱ ꓡꓱ ꓠ ꓠꓬꓲˍ ꓕꓯ ꓬꓰ-ꓢꓴ ꓡꓰ ꓥ ꓡꓳ꓾ ꓠꓴ ꓐꓯ ꓬꓯꓼ ꓗꓷꓳ꓿ ꓥꓪ ꓗꓴꓷꓼ ꓠꓬ ꓟꓲ ꓠꓯ ꓕꓱ ꓟ ꓗꓪ ꓟ ꓟꓽ ꓥ ꓓꓴ꓿ ꓖꓳ ꓡꓱ ꓠꓬ ꓪꓴ-ꓢ ꓗꓴꓷꓼ ꓠꓬ ꓡꓱ ꓫꓵꓽ ꓔꓯ ꓐꓯ ꓔꓬ ꓟꓲ ꓠꓯ ꓕꓱ ꓟ ꓗꓪ ꓟ ꓟꓽ ꓥ ꓓꓴ꓿ ꓟꓲ ꓠꓯ ꓗꓪ ꓐꓰ ꓘꓴ ꓓꓳ ꓡ ꓟ ꓡ ꓞꓳ ꓕꓱ ꓟ ꓢꓲ ꓪꓴ-ꓢ ꓗꓴꓷꓼ ꓗꓪ ꓟ ꓡ ꓞꓳ ꓥ꓿ ꓬꓰ-ꓢꓴ ꓟꓲ ꓗꓪ ꓐꓰ ꓬꓰ-ꓢꓴ ꓡꓰ ꓶꓼ ꓓꓳ ꓫꓱꓹ ꓓꓳ ꓚ ꓖꓶˍ ꓟ ꓶꓼ ꓓꓳ ꓕꓱ ꓟ ꓔꓯ ꓙꓲ ꓢꓲ ꓠꓬꓲ ꓘꓳ ꓣꓴ ꓗꓷ ꓢꓴ ꓟꓽ ꓥ ꓠꓬ ꓪꓴ-ꓢ ꓗꓴꓷꓼ ꓗꓪ ꓟ ꓡ ꓞꓳ ꓟꓽ ꓥ꓿ ꓖꓳ ꓡꓱ ꓠꓬꓲ ꓪꓴ-ꓢ ꓗꓴꓷꓼ ꓟꓴꓽ ꓗꓪ ꓗꓴꓷꓼ ꓐꓯˍ ꓟ ꓠꓬ ꓟꓲ ꓠꓯ ꓗꓪ ꓟ ꓗꓴꓷꓼ ꓟꓽ ꓥ꓿ ꓟꓲ ꓠꓯ ꓗꓪ ꓐꓰ ꓘꓴ ꓓꓳ ꓡ ꓟ ꓡ ꓞꓳ ꓐꓴ ꓔꓯ ꓟꓴꓽ ꓗꓪ ꓗꓪ ꓟ ꓪꓴ-ꓢ ꓑ ꓫꓬꓼ ꓒꓬꓱꓼ ꓡ ꓝꓲˍ ꓟ ꓗꓴꓷꓼ ꓕꓱ ꓟ ꓔꓯ ꓐꓯ ꓔꓬ꓿ ꓮ ꓕꓯ ꓗꓴꓷꓼ ꓕꓱ ꓟ ꓬꓲ ꓜꓳ ꓜꓴ ꓟꓴꓽ ꓗꓪ ꓗꓴꓷꓼ ꓜꓳ ꓜꓴ ꓟ-ꓕꓲ 16:19 ꓗꓪ ꓠꓬ ꓒꓲ-ꓕꓱ ꓔꓯ ꓖꓶ ꓔ ꓓꓴ꓿ ꓟꓴꓽ ꓗꓪ ꓗꓴꓷꓼ ꓜꓳ ꓜꓴ ꓟꓴꓽ ꓗꓪ ꓗꓴꓷꓼ ꓗꓹ ꓘꓶꓽ ꓒꓴ ꓓꓴ ꓢꓳ ꓕꓴ ꓒꓲꓹ ꓓꓴ ꓒꓲ-ꓕꓱ ꓔꓯ ꓖꓶ ꓔ ꓓꓴ꓿ ꓝꓲ ꓓꓴ ꓮ ꓟꓬ ꓣꓳ ꓙꓳˍ꓾ 12 ꓣꓳ ꓙꓳˍ꓿ ꓖꓳ ꓡꓱ ꓟꓲ ꓕꓲ ꓣꓳ ꓟ ꓠꓬ ꓬꓰ-ꓢꓴ ꓡꓯꓼ ꓒꓯꓹ ꓗꓪ ꓔꓯꓹ ꓠꓲꓹ ꓟꓽ ꓫꓵ꓿ ꓬꓰ-ꓢꓴ ꓡꓰ ꓐꓯ ꓕꓯ ꓥꓪ ꓡꓯꓼ ꓒꓯꓹ ꓗꓪ ꓐꓰ ꓮꓽ ꓟ ꓟꓲ ꓣꓴ ꓔꓯꓹ ꓙꓰ ꓟꓽ ꓐ ꓡ ꓐꓯˍ ꓟꓲ 11 ꓣꓳ ꓡꓰ ꓗꓷ ꓡꓰꓳ꓿ ꓕꓲ ꓣꓳ ꓟ ꓡꓰ ꓗꓷ ꓡꓰ ꓥ꓿ ꓪꓴ-ꓢ ꓬꓰ-ꓢꓴ ꓡꓯꓼ ꓒꓯꓹ ꓗꓪ ꓚꓳ ꓬꓰ-ꓢꓴ ꓡꓰ ꓘꓴ ꓔ ꓟ ꓬꓰ-ꓢꓴ ꓡꓰ ꓟꓸ ꓔ ꓟ ꓕꓱ ꓕꓲ ꓪꓽ ꓡꓰ ꓗꓷ ꓡꓰ ꓥ꓿ ꓬꓰ-ꓢꓴ ꓔꓯ ꓪꓴꓽ ꓜꓽ ꓢꓴ ꓗꓷ ꓡꓰꓳ꓿ ꓕꓲ ꓠꓲꓹ ꓟ ꓡꓱꓸꓼ ꓬꓰ-ꓢꓴ ꓗꓸ ꓠꓯꓸ ꓗꓪ ꓟꓽ ꓛꓳ꓿ ꓟꓽ ꓛꓳ ꓟ ꓑꓶꓸ ꓓꓴ ꓬꓲ ꓓꓻ ꓬꓲ ꓓꓳ ꓙꓰ ꓫꓵꓽ ꓢ-ꓓꓯ ꓬꓲ ꓠꓯꓸꓼ ꓗꓪ ꓓꓵꓽ ꓡꓰꓳ ꓠꓴ꓿ ꓢ-ꓓꓯ ꓬꓲ ꓠꓯꓸꓼ ꓗꓪ ꓓꓵꓽ ꓡꓰ ꓟ ꓑꓶꓸ ꓓꓴ ꓒꓴ-ꓢ ꓝꓲ ꓒꓯꓼ ꓗꓪ ꓐꓰ ꓬꓰ-ꓢꓴ ꓔꓯ ꓪꓴꓽ ꓗꓷꓳ꓿ ꓖꓳ ꓟ ꓠꓬꓲ ꓬꓰ-ꓢꓴ ꓡꓰ ꓬꓲ ꓔꓯ ꓖꓼ ꓩꓴ ꓗꓷ ꓫꓵꓽ ꓟꓽ ꓥ꓾ ꓬꓲ ꓓꓻ ꓬꓲ ꓙꓰ ꓗꓷ ꓫꓵꓽ꓿ ꓖꓳ ꓡꓱ ꓠꓬꓲ ꓪꓴ-ꓢ ꓗꓴꓷꓼ ꓗꓪ ꓟ ꓑ ꓫꓬꓼ ꓥꓳ ꓐꓯ ꓠꓬꓲ ꓬꓰ-ꓢꓴ ꓗꓸ ꓠꓯꓸ ꓗꓪ ꓛꓳ ꓠ ꓗꓹ꓿ ꓡꓳꓹ ꓬꓰ ꓗꓪ ꓛꓲˍ ꓟꓲ ꓬꓰ-ꓢꓴ ꓗꓸ ꓠꓯꓸ ꓗꓪ ꓛꓳ ꓠ ꓗꓹ꓿ ꓬꓰ-ꓢꓴ ꓔꓯ ꓛꓳˍ ꓟ ꓗꓪ ꓐꓰ ꓧꓹ ꓙꓰ ꓐꓷˍ ꓠꓬ ꓮꓽ ꓟ ꓟꓲ ꓠꓴ ꓔꓯ ꓬꓰ ꓙ ꓟꓽ ꓐ ꓡ꓿ ꓗꓹ ꓘꓶꓽ ꓒꓴ ꓠꓹ ꓟ ꓙꓲꓽ ꓪ ꓒꓲ-ꓕꓱ ꓔꓯ ꓖꓶ ꓔ꓿ ꓡꓱ ꓠꓬꓲ ꓪꓴꓸ ꓕꓲ ꓧꓪꓹ ꓒꓲ-ꓕꓱ ꓡꓰ ꓙꓲꓽ ꓪ ꓕꓱ ꓟ ꓣꓱꓽˍ ꓟ ꓠꓬ ꓝꓲ ꓓꓴ ꓕꓳ ꓶ 2 ꓕꓱ ꓗꓪ ꓢꓲꓽ ꓫꓬ ꓟ ꓦ ꓡꓻˍ ꓟ ꓕꓲ ꓠꓬꓲ ꓥꓳ꓿ 50 ꓠꓬꓲ ꓦꓬꓼ ꓠꓬꓲ ꓢꓲꓽ ꓫꓬ ꓟ ꓦ ꓟꓲ ꓡ ꓶꓼ ꓓꓳ ꓫꓱꓹ ꓓꓳˍ ꓟꓲ ꓚ ꓪꓴꓸ ꓔꓴ ꓖꓳ ꓓꓱꓽˍ ꓟꓲ ꓔꓲ ꓪꓴꓸ ꓔꓴ ꓕꓱ ꓡꓱ ꓬꓰˍ ꓟ ꓠꓬ 52 ꓑ ꓦꓬꓼ ꓠꓬꓲ ꓗꓪ ꓥꓳ꓿ ꓖꓳ ꓟ ꓠꓬ ꓬꓴ-ꓔ ꓡ ꓞꓳ ꓐꓱ ꓶ꓿ ꓖꓳ ꓗꓸ ꓠꓯꓸˍ ꓟꓲ ꓝꓲ ꓓꓴ ꓦꓰꓼ ꓕꓱ ꓗꓪ ꓢ-ꓟ-ꓡꓲ ꓡ ꓞꓳ ꓦ ꓡꓱ ꓡ ꓟ ꓡꓳꓸ ꓟꓴˍ ꓡꓳ꓿ ꓦꓰꓼ ꓕꓱ ꓗꓪ ꓣꓳ ꓡꓳꓸ ꓠꓬꓲ ꓕꓯ ꓝꓲ ꓓꓴ ꓐꓴ ꓠꓬ ꓙꓱ-ꓣꓴ-ꓢ-ꓡꓱ ꓗꓪ ꓐꓰ ꓪꓴꓸ ꓔꓴ ꓢꓲ ꓠꓬꓲ ꓬꓴ-ꓔ ꓟꓵꓽ ꓗꓪˍ ꓟꓲ ꓢ-ꓟ-ꓡꓲ ꓟꓵꓽ ꓗꓪˍ ꓟꓲ ꓟꓲ ꓠꓯ ꓑꓶꓸ ꓗꓪ ꓛꓲˍ ꓟꓲ ꓶꓼ ꓓꓳ ꓫꓱꓹ ꓓꓳ ꓚ ꓟꓸ ꓖꓶ ꓐꓰ ꓕꓱ ꓡꓱ ꓐꓯ ꓔ ꓟꓲ ꓝꓲ ꓓꓴ ꓐꓴ ꓠꓬ ꓙꓱ-ꓣꓴ-ꓢ-ꓡꓱ ꓗꓪ ꓡꓰ ꓔꓬ ꓫꓵꓽ꓿ ꓦꓰꓼ ꓕꓱ ꓗꓪ ꓛꓲ ꓡ ꓟꓲ ꓙꓱ-ꓣꓴ-ꓢ-ꓡꓱ ꓗꓪ ꓡꓰ ꓔꓬ ꓫꓵꓽ꓿ ꓮ ꓕꓯ ꓟ ꓑꓶꓸ ꓓꓴ ꓘꓴ ꓜꓲ ꓞꓳ ꓗꓪ ꓗꓸ ꓧꓪ ꓟ ꓘꓶꓻ ꓡꓶꓽˍ ꓟ ꓓꓳ ꓡ ꓕꓯ ꓮꓽ ꓟ ꓟꓲ ꓔꓬ ꓟꓽ ꓑꓶꓸ ꓓꓴ ꓥ꓿ ꓙꓱ-ꓣꓴ-ꓢ-ꓡꓱ ꓗꓪ ꓔꓬ ꓟꓽ ꓑꓶꓸ ꓠꓬꓲ ꓙꓱ-ꓣꓴ-ꓢ-ꓡꓱ ꓗꓪ ꓔꓬ ꓢꓴ ꓐꓴ ꓠꓬ ꓛꓰꓹ ꓙꓰ ꓖꓴ ꓣꓳ ꓥ꓿ ꓝꓲ ꓓꓴ ꓐꓴ ꓟꓽ ꓥ ꓟ ꓙꓲꓽ ꓛꓰꓹ ꓙꓰ ꓖꓴ꓿ ꓪ ꓔꓯ ꓒꓲ-ꓡꓲ ꓟꓬꓱꓽ ꓔ ꓟ ꓝꓲ ꓓꓴ ꓟꓽ ꓥ ꓥ꓿ ꓕꓱ ꓕꓲ ꓪꓽ ꓟ ꓝꓲ ꓓꓴ ꓒꓲ-ꓡꓲ ꓟꓽ ꓥ꓿ ꓟꓬꓱꓽ ꓙ ꓒꓲ-ꓡꓲ ꓕꓱ ꓕꓲ ꓪꓽ ꓟ ꓠꓬ ꓢ-ꓟ-ꓡꓲ ꓗꓪ ꓙꓰ ꓢꓲ ꓠꓬꓲ ꓶꓼ ꓓꓳ ꓫꓱꓹ ꓓꓳ ꓚ ꓟꓸ ꓖꓶ ꓕꓯ ꓦ ꓡꓱ ꓡ ꓓꓴ꓿ ꓢ-ꓟ-ꓡꓲ ꓢꓴ ꓦ ꓡꓱ ꓡ ꓠꓬ ꓗꓴ ꓓꓵꓽ ꓟꓲ ꓔꓲꓹ ꓗꓷꓳ꓿ ꓪꓴꓸ ꓡꓯ ꓟꓲ ꓢꓲꓽ ꓫꓬ ꓟ ꓦ ꓟꓽ ꓟꓶ ꓓꓴ꓿ ꓟꓴꓽ ꓗꓪ ꓗꓴꓷꓼ ꓗꓹ ꓘꓶꓽ ꓬꓲ ꓪꓽ ꓔꓯ ꓟꓽ ꓒꓴ ꓖꓶ ꓔ꓿ ꓮꓸ ꓫꓵ ꓑꓶꓸ ꓓꓴ ꓥ꓾ ꓒꓲ-ꓡꓲ ꓠꓬ ꓢꓳ ꓕꓴ ꓒꓲꓹ ꓓꓴ ꓙꓲꓽ ꓪꓽ ꓙꓳ ꓢꓴ ꓟꓽ ꓥ꓿ ꓖꓳ ꓡꓱ ꓠꓬꓲ ꓬꓲ ꓡꓰ ꓶꓼ ꓓꓳ ꓫꓱꓹ ꓓꓳ ꓟꓸ ꓖꓶ ꓢꓲ ꓠꓬꓲ ꓙꓲ-ꓢꓴ ꓘꓳ ꓣꓴ ꓡ ꓢꓴ ꓔꓯ ꓗꓴ ꓓꓵꓽ ꓔꓲꓹ ꓖꓶ꓾ ꓬꓰ-ꓢꓴ ꓟꓲ ꓗꓪ ꓐꓰ ꓔꓲꓹ ꓖꓶ ꓗꓷ ꓟꓲ ꓪꓴ-ꓢ ꓦ ꓟꓽ ꓬꓯꓼ ꓡ ꓠꓴ꓿ ꓖꓳ ꓡꓱ ꓠꓬꓲ ꓙꓱ-ꓣꓴ-ꓢ-ꓡꓱ ꓗꓪ ꓐꓰ ꓒꓲ-ꓕꓱ ꓐꓰ ꓬꓳ-ꓦ ꓕꓱ ꓠꓬꓲꓽ ꓪꓽ ꓔꓯ ꓝꓲ ꓩꓴ ꓗꓷ ꓕꓯ꓾ ꓕꓱ ꓠꓬꓲꓽ ꓪꓽ ꓟ ꓡꓰ ꓡꓯꓼ ꓒꓯꓹ ꓚꓰꓹ ꓢꓲ ꓪꓽ ꓘꓴ ꓖꓶ ꓗꓷ ꓠꓬ ꓢꓲꓽ ꓫꓬ ꓟ ꓦ ꓟꓶ ꓡꓰꓳ ꓠꓴ꓿ ꓮꓸ ꓫꓵ ꓑꓶꓸ ꓓꓴ ꓥ ꓐꓯ ꓕꓯ ꓔꓲ ꓕꓲ ꓧꓳꓽ ꓟ ꓠꓬ ꓐꓶꓽ ꓞꓳ ꓧꓶ ꓟꓽ ꓥ꓾ ꓬꓲ-ꓢꓷ-ꓡꓰ ꓧꓶ ꓟꓽ ꓥ꓾ ꓬꓴ-ꓔ ꓡ ꓞꓳ ꓧꓶ ꓟꓽ ꓥ꓿ ꓕꓲ ꓐꓶꓽ ꓡ ꓞꓳ ꓕꓱ ꓡꓱ ꓐꓯ ꓠ ꓗꓹ ꓫꓵꓽ ꓥ ꓥ꓾ ꓐꓶꓽ ꓞꓳ ꓕꓲ ꓐꓶꓽ꓾ ꓬꓲ-ꓢꓷ-ꓡꓰ ꓕꓲ ꓐꓶꓽ꓾ ꓚꓬꓼ ꓡꓰ ꓟ ꓡ ꓞꓳ꓿ ꓖꓳ ꓡꓱ ꓠꓬꓲ ꓬꓴ-ꓔ ꓡ ꓞꓳ ꓐꓴ ꓔꓯ ꓗꓹ ꓘꓶꓽ ꓒꓴ ꓖꓶˍ ꓟ ꓠꓬ ꓚꓬꓼ ꓡꓰ ꓟ ꓡ ꓞꓳ ꓐꓴ ꓟꓽ ꓟꓶ꓿ ꓕꓲ ꓐꓶꓽ ꓚꓬꓼ ꓡꓰ ꓟ ꓑꓶꓸ ꓓꓴ꓿ ꓖꓳ ꓡꓱ ꓠꓬꓲ ꓬꓲ ꓪꓽ ꓐꓱ ꓶ ꓬꓲ ꓫꓳꓹ ꓫꓳ ꓬꓲ ꓓꓻ ꓬꓲ ꓗꓹ ꓘꓶꓽ ꓒꓴ ꓖꓶ ꓠ ꓗꓷ ꓡꓳ꓿ ꓖꓳ ꓡꓱ ꓠꓬꓲ ꓙꓲꓽ ꓪꓽ ꓙꓳ ꓢꓴ ꓒꓲ-ꓕꓱ ꓡꓰ ꓡꓯꓼ ꓒꓯꓹ ꓚꓰ ꓢꓲ ꓪꓽ ꓘꓴ ꓖꓶ ꓠ ꓗꓷ ꓡꓳ꓿ ꓖꓳ ꓕꓯ ꓢꓲ ꓪꓴ-ꓢ ꓦ ꓟꓶ ꓡꓰꓳ ꓕꓱ ꓡꓱ ꓐꓯˍ ꓡꓳ꓿ ꓖꓳ ꓡꓱ ꓟꓲ ꓝꓲ ꓓꓴ 10 ꓕꓱ ꓗꓪ ꓟꓲ ꓕꓲ ꓧꓪꓹ ꓣꓳ ꓡꓳꓸ ꓟꓳˍ꓿ ꓝꓲ ꓓꓴ 10 ꓕꓱ ꓗꓪ ꓣꓳ ꓡꓳꓸ ꓟꓳˍ ꓟ ꓠꓬ ꓒꓲ-ꓕꓱ ꓦ ꓐꓬꓱꓽ ꓟꓳꓻ ꓔꓬ ꓓꓴ꓿ ꓢꓲꓽ ꓫꓬ ꓟ ꓐꓰ ꓟꓽ ꓫꓬ ꓟ ꓢꓯꓸ ꓫꓵꓽ ꓮꓽ ꓙꓵ ꓐꓶꓽ ꓓꓰ ꓡꓯꓹ ꓓꓰ ꓮꓽ ꓙꓵ ꓬꓲ ꓐꓵ ꓡꓰ ꓗꓹ ꓟ ꓕꓲ ꓟ ꓬꓲ ꓘꓴꓽ ꓗꓪ ꓔꓬ ꓓꓴ꓿ ꓪꓴ-ꓢ ꓡꓰ ꓐꓯ ꓔꓯ ꓢꓰꓼ ꓤ ꓕꓱ ꓡꓱ ꓐꓯˍ ꓥ꓿ ꓒꓲ-ꓕꓱ ꓐꓯ ꓠꓬ ꓥꓪ ꓕꓲ ꓫꓵꓽ ꓟꓽ ꓜꓽ ꓠꓬꓲ ꓟꓽ ꓫꓬ ꓟ ꓟꓽ ꓜꓽ ꓠꓬꓲ ꓐꓯ ꓔꓯ ꓪꓴ-ꓢ ꓡꓰ ꓢꓲꓽ ꓫꓬ ꓡꓰ ꓝꓲ ꓟ ꓔꓯ ꓟꓽ ꓫꓬ ꓟ ꓕꓽ ꓚꓬꓹ ꓓꓴ꓿ ꓖꓳ ꓡꓱ ꓠꓬꓲ ꓘꓴꓽ ꓠꓯꓸꓼ ꓗꓪ ꓬꓲꓹ ꓐꓵ ꓘꓴꓽ ꓠꓯꓸꓼ ꓗꓪ ꓔꓬ ꓟ ꓮꓽ ꓙꓵ ꓠꓬ ꓪꓴ-ꓢ ꓡꓰ ꓫꓬꓻ ꓡꓰ ꓝꓲꓳ ꓕꓱ ꓡꓱ ꓐꓯ ꓫꓵꓽ꓿ ꓫꓬꓻ ꓟ ꓢꓯꓸ ꓫꓵꓽ ꓠꓬ ꓬꓴ-ꓔ ꓡ ꓞꓳ ꓦ ꓡꓱ ꓢꓴ ꓐꓴ ꓔꓯ ꓔꓯꓺ ꓔ꓿ ꓟꓽ ꓫꓬꓻ ꓟ ꓢꓯꓸ ꓫꓵꓽ ꓠꓬ ꓐꓶꓽ ꓞꓳ ꓦ ꓡꓱ ꓢꓴ ꓐꓴ ꓔꓯ ꓔꓯꓺ ꓔ꓿ ꓖꓳ ꓡꓱ ꓠꓬꓲ ꓐꓶꓽ ꓞꓳ ꓔꓯˍ ꓟꓲ ꓟꓽ ꓫꓬꓻ ꓟ ꓔꓽ ꓚꓬꓹ ꓪꓴ-ꓢ ꓡꓰ ꓫꓬꓻ ꓡꓰ ꓝꓲꓳ꓿ ꓙꓲ-ꓢꓴ ꓶꓼ ꓓꓳ ꓫꓱꓹ ꓓꓳ ꓔꓯ ꓙꓲ-ꓢꓴ ꓘꓳ ꓣꓴ ꓢꓴ ꓔꓯ ꓠꓬ ꓫꓬꓻ ꓡꓰ ꓝꓲꓳ ꓐꓯˍ ꓟ ꓬꓲ ꓢꓷꓸ ꓡꓰ ꓓꓴ ꓦ ꓐꓬꓱꓽ ꓗꓪ ꓕꓱ ꓡꓱ ꓟꓳꓸ ꓖꓶ ꓔꓬ꓿ ꓕꓱ ꓡꓱ ꓟꓳꓸ ꓖꓶˍ ꓟ ꓦ ꓐꓬꓱꓽ ꓕꓱ ꓟ ꓠꓯꓸꓼ ꓗꓪ ꓒꓲ-ꓕꓱ ꓓꓵꓽ ꓙ ꓟꓶ ꓔꓬ ꓕꓯ ꓘꓳ-ꓡꓲ-ꓠꓲ-ꓣꓴ ꓗꓪ ꓐꓰ ꓡ ꓟ ꓡ ꓞꓳ ꓢ ꓣꓳ ꓬꓲ ꓦꓲ ꓗꓪ ꓛꓲ ꓡꓳ꓿ ꓘꓳ-ꓡꓲ-ꓠꓲ-ꓣꓴ ꓗꓪ ꓐꓰ ꓡ ꓟ ꓡ ꓞꓳ ꓢ ꓣꓳ ꓠꓬ ꓘꓳ-ꓡꓲ-ꓠꓲ-ꓣꓴ ꓡꓰ ꓝꓲ ꓩꓴ ꓡ ꓫꓵꓽ ꓥ꓿ ꓘꓳ-ꓡꓲ-ꓠꓲ-ꓣꓴ ꓕꓲ ꓪꓽ ꓠꓬ ꓐꓶꓽ ꓞꓳ ꓥ ꓢꓲ ꓠꓬꓲ ꓟꓯꓼ ꓢꓲꓽ ꓒ ꓟꓯꓼ ꓕꓲ ꓦ ꓔꓯ ꓙꓲꓽ ꓢꓴ ꓥ ꓢꓲ ꓠꓬꓲ ꓕꓲ ꓠꓬꓲ ꓢ ꓧꓪꓹ ꓪꓽ ꓘꓴ ꓢꓴ ꓕꓲ ꓣꓳ ꓥ꓿ ꓙꓲˍ ꓟ ꓟꓬꓱꓽ ꓟꓲ ꓬꓰ ꓫꓸ ꓤ ꓟꓶ ꓤ ꓔꓯˍ ꓟꓲ ꓬꓰ ꓙ ꓪꓽ ꓘꓴ ꓙꓲ ꓥ ꓔ ꓑꓳꓸ ꓬꓴ-ꓔ ꓡ ꓞꓳ ꓪꓴꓸ ꓡꓰ ꓐꓰ ꓕꓲ ꓠꓬꓲ ꓢ ꓧꓪꓹ ꓘꓴ ꓢꓴ ꓖꓳ ꓡꓱ ꓙꓳˍ ꓥ ꓥ꓿ ꓕꓲ ꓠꓬꓲ ꓢ ꓧꓪꓹ ꓕꓱ ꓡꓱ ꓪꓽ ꓘꓴˍ ꓟ ꓠꓬ ꓬꓴ-ꓔ ꓡ ꓞꓳ ꓐꓴ ꓬꓲ ꓡꓲꓽ ꓥꓳ꓿ ꓖꓳ ꓡꓱ ꓟꓲ ꓬꓲ ꓠꓬ ꓐꓶꓽ ꓞꓳ ꓥ ꓥ꓿ ꓐꓶꓽ ꓞꓳ ꓥ ꓢꓲ ꓠꓬꓲ ꓶꓻ ꓔ ꓟ ꓗ ꓫꓵˍ ꓟꓲ ꓟꓽ ꓛꓳ ꓔ꓿ ꓶꓻ ꓔ ꓟ ꓗ ꓫꓵ ꓛꓳ ꓔ ꓐꓷˍ ꓠꓬ ꓬꓲ-ꓢꓷ-ꓡꓰ ꓚꓬꓹ ꓔ ꓫꓵꓽ ꓥꓳ꓿ ꓟꓽ ꓶꓻ ꓔ ꓢꓲ ꓠꓬꓲ ꓪꓴ-ꓢ ꓔꓯ ꓠꓲꓹ ꓒꓵꓽ ꓠꓲꓹ ꓡꓱ ꓙꓳ ꓒꓵꓽ ꓢꓲ ꓠꓬꓲ ꓕꓲ ꓠꓬꓲ ꓢ ꓧꓪꓹ ꓪꓽ ꓘꓴ ꓔꓬ ꓫꓵꓽ ꓕꓲ ꓪꓽ ꓥ ꓓꓴ꓿ ꓖꓳ ꓡꓱ ꓠꓬꓲ ꓟꓽ ꓚꓲꓸ ꓟꓶ ꓢꓰꓽ ꓐꓯ ꓫꓵꓽ ꓥ꓿ ꓕꓱ ꓕꓲ ꓪꓽ ꓠꓬ ꓢꓯꓼ ꓟꓬ ꓟꓽ ꓟꓶ꓿ ꓢꓯꓼ ꓟꓬ ꓟꓶ ꓠꓹ ꓟ ꓐꓱ ꓶ ꓶꓼ ꓓꓳ ꓫꓱꓹ ꓓꓳ ꓠ ꓠꓹ ꓠ ꓗꓹ꓿ ꓖꓳ ꓡꓱ ꓠꓬꓲ ꓟꓴꓽ ꓗꓪ ꓝꓲ ꓓꓴ ꓡ ꓢꓲ ꓠꓬꓲ ꓒꓲ-ꓕꓱ ꓔꓯ ꓘꓴ ꓔꓯꓹ ꓡ꓿ ꓒꓲ-ꓕꓱ ꓠꓬ ꓬꓳ-ꓒ ꓗꓪ ꓔꓬ ꓥ ꓕꓱ ꓡꓱ ꓐꓯˍ ꓥ꓿ ꓖꓳ ꓡꓱ ꓠꓬꓲ ꓡ ꓞꓳ ꓢ ꓣꓳ ꓝꓲ ꓩꓴ ꓗꓷˍ ꓟ ꓠꓬ ꓬꓳ-ꓒ ꓗꓪ ꓛꓲ ꓡ ꓔꓯ ꓒꓲ-ꓕꓱˍ ꓟꓲ ꓦ ꓐꓬꓱꓽ ꓖꓳ ꓟ ꓟꓳꓻ ꓓꓳ ꓡꓰꓳ꓿ ꓖꓳ ꓕꓯ ꓖꓳ ꓢ ꓣꓳ ꓟ ꓔꓯ ꓬꓲ ꓦꓲ ꓗꓪ ꓘꓴ ꓣꓴˍ ꓥ ꓥ꓿ ꓚꓵ ꓚꓵ ꓐꓯ ꓔꓯ ꓬꓲ-ꓢꓷ-ꓡꓰ ꓦꓲ ꓗꓪ ꓐꓶꓽ ꓞꓳ ꓓꓵꓽ ꓙꓰ ꓟꓽ ꓓ꓿ ꓥ ꓠꓬ ꓬꓲ-ꓢꓷ-ꓡꓰ ꓠꓬ ꓐꓶꓽ ꓞꓳ ꓦꓲ ꓗꓪ ꓟꓽ ꓓꓵꓽ ꓡ꓿ ꓖꓳ ꓡꓱ ꓟꓲ ꓕꓲ ꓢ ꓣꓳ ꓟ ꓔꓯ ꓠꓬ ꓐꓶꓽ ꓞꓳ ꓔꓯ ꓟꓽ ꓫꓬ ꓟ ꓔꓽ ꓚꓬꓹ ꓐꓯˍ ꓟ ꓥꓪ ꓢꓷꓸ ꓡꓰꓳ꓾ ꓪꓴ-ꓢ ꓡꓰ ꓥꓪ ꓔꓯ ꓟꓳꓸ ꓖꓶ ꓡꓳ ꓕꓱ ꓡꓱ ꓐꓯ ꓢꓲ ꓠꓬꓲ ꓘꓴꓻ ꓣꓴ ꓗꓷꓳ꓿ ꓘꓴꓻ ꓣꓴ ꓢꓲ ꓠꓬꓲ ꓕꓲ ꓦꓬꓼ ꓬꓲꓼ ꓔ ꓝꓲ ꓗꓸ ꓠꓯꓸ ꓕꓯ ꓘꓳ-ꓡꓲ-ꓠꓲ-ꓣꓳ ꓔꓬ ꓗꓪ ꓙꓰ ꓗꓷꓳ꓿ ꓟꓯꓼ ꓢꓲ ꓒꓽ ꓔꓬ ꓗꓪ ꓙꓰ ꓗꓷꓳ꓿ ꓢꓲ-ꓢ-ꓡꓰ ꓗꓪ ꓠꓬꓲꓽ ꓠꓬꓲ ꓙ ꓖꓴ ꓕꓱ ꓡꓱ ꓫꓱꓽ ꓠ ꓗꓹ ꓥ꓿ ꓮ ꓕꓯ ꓢꓲ-ꓢ-ꓡꓰ ꓗꓪ ꓛꓲ ꓕꓯ ꓞꓳ ꓜꓴꓻ ꓓꓽ ꓟ ꓔꓬ ꓣꓳ ꓘꓳ-ꓠꓲ-ꓡꓲ-ꓣꓳ ꓬꓲ ꓕꓲ ꓦꓲ ꓢꓴ ꓐꓯ ꓕꓯ ꓠꓬ ꓬꓲ ꓤ ꓬꓲ ꓠꓱ ꓬꓲ ꓦꓲ ꓢꓲ ꓟ ꓬꓲ ꓦꓲ ꓗꓪ ꓟꓬꓱꓽ ꓬꓰ ꓢꓴ ꓬꓲ ꓚꓳ ꓑꓸ ꓐꓴ ꓮꓽ ꓚꓵ ꓟ ꓠꓬ ꓬꓲ ꓕꓲ ꓦꓲ ꓢꓴ꓿ ꓝꓮꓲ ꓠꓬ ꓬꓲ ꓫꓵꓽ ꓬꓲ ꓧꓪ ꓬꓲ ꓛꓳꓽ ꓒꓯꓹ ꓐꓴ ꓮꓽ ꓙꓵ ꓐꓯ ꓕꓯ ꓕꓲ ꓦꓲ ꓐꓲ ꓞꓹ ꓓꓴ ꓥ꓾ ꓘꓴ ꓜꓲ ꓞꓳ ꓕꓲ ꓟ ꓡꓰ ꓐꓰ ꓜꓲ ꓞꓹ ꓓꓴ꓿ ꓪꓽ ꓠꓬꓹ ꓫꓵꓽ ꓬꓲ ꓔꓬ ꓐꓯ ꓕꓯ ꓶꓼ ꓓꓳ ꓫꓱꓹ ꓓꓳ ꓠ ꓠꓹ ꓠꓹ ꓟ ꓜꓲ ꓔꓬ ꓫꓵꓽ꓿ ꓮ ꓟꓶ ꓗꓪ ꓛꓲ ꓶꓼ ꓓꓳ ꓫꓱꓹ ꓓꓳ ꓠꓬ ꓐꓶꓽ ꓞꓳ ꓔꓯ ꓟꓽ ꓚ ꓟꓸ ꓖꓶ ꓟ ꓑꓶꓸ ꓓꓴ ꓚ ꓟꓸ ꓖꓶ ꓠꓹ ꓟ ꓐꓰ ꓗꓹ ꓘꓶꓽ ꓒꓴ ꓖꓶ ꓠꓹ ꓟ ꓟꓴꓽ ꓗꓪ ꓗꓴꓷꓼ ꓗꓹ ꓘꓶꓽ ꓒꓴ ꓠꓹ ꓟ ꓒꓲ-ꓕꓱ ꓔꓯ ꓦ ꓐꓬꓱꓽ ꓗꓪ ꓐꓰ ꓟꓳꓸ ꓖꓶ ꓢꓲ ꓠꓬꓲ ꓬꓲ ꓔꓯ ꓙꓽ ꓜꓲꓼ ꓡꓰ ꓝꓳ꓿ ꓖꓳ ꓡꓱ ꓠꓬ ꓒꓲ-ꓕꓱ ꓟꓬ ꓫꓵꓽ ꓢꓸ ꓬꓲꓼ ꓓꓴ ꓟꓽ ꓙꓳ ꓐꓶꓽ ꓞꓳ ꓦꓲ ꓗꓪ ꓕꓱ ꓡꓱ ꓓꓵꓽ ꓙꓰ ꓪ ꓥ꓿ ꓒꓲ-ꓕꓱ ꓡꓰ ꓐꓯˍ ꓟ ꓠꓬ ꓐꓶꓽ ꓞꓳ ꓦꓲ ꓗꓪ ꓥꓪ ꓠꓴꓽ ꓕꓱ ꓡꓱ ꓓꓵꓽ ꓙꓰ ꓠ ꓗꓹ ꓟ ꓟꓽ ꓥ꓿ ꓬꓲ ꓡꓲꓽ ꓟꓽ ꓙꓳ꓿ ꓖꓳ ꓡꓱ ꓟꓲ ꓪꓴ-ꓢ ꓡꓰ ꓥꓪ ꓔꓯ ꓐꓶꓽ ꓞꓳ ꓔꓯ ꓟꓽ ꓫꓬ ꓟ ꓕꓽ ꓚꓬꓹ ꓐꓯˍ ꓟ ꓥꓪ ꓔꓯ ꓟꓳꓸ ꓶ ꓡ ꓠꓬꓲ ꓠꓴ ꓔꓯ ꓗꓪ ꓥꓪ ꓡ ꓥꓳ꓿ ꓮꓸ ꓫꓵ ꓑꓶꓸ ꓓꓴ ꓘꓴˍ ꓥ ꓕꓲ ꓐꓯ ꓕꓯ ꓦ ꓐꓬꓱꓽ ꓟꓳꓻ ꓗꓷ ꓟ ꓘꓳ-ꓡꓲ-ꓠꓲ-ꓣꓳ ꓦ ꓐꓬꓱꓽ ꓟꓳˍ ꓟ ꓚ ꓟꓸ ꓖꓶ ꓗꓷ ꓗꓸ ꓠꓯꓸ ꓒꓲ-ꓕꓱ ꓠꓬ ꓘꓳ-ꓡꓲ-ꓠꓲ-ꓣꓳ ꓕꓲ ꓦꓲ ꓔꓯ ꓬꓲ ꓦꓲ ꓗꓪ ꓜꓲꓼ ꓞꓹ ꓢꓴ ꓔꓯ ꓶꓼ ꓓꓳ ꓫꓱꓹ ꓓꓳ ꓚ ꓟꓸ ꓖꓶ ꓔꓬ ꓣꓳ꓿ ꓚ ꓟꓸ ꓖꓶ ꓔꓬ ꓕꓯ ꓬꓰ-ꓢꓴ ꓬꓲ ꓓꓳꓽ ꓕꓱ ꓟ ꓚ ꓟꓸ ꓖꓶ ꓔꓬ ꓕꓯ ꓟꓽ ꓚ ꓖꓴ ꓕꓯ ꓡꓰ ꓟꓸ ꓟꓲ ꓕꓱ ꓟ ꓟꓽ ꓚ ꓓꓳ ꓕꓯ ꓡꓰ ꓪꓴ-ꓢ ꓦ ꓬꓯꓼ ꓡꓳ ꓙꓳ꓿ ꓢꓲꓽ ꓫꓬ ꓟ ꓦ ꓬꓯꓼ ꓡ ꓢꓲ ꓠꓬꓲ ꓢꓲꓽ ꓫꓬ ꓟ ꓦ ꓐꓲ ꓡꓰ ꓣꓳ ꓐꓶꓽ ꓞꓳ ꓕꓲ ꓜꓴ ꓟ꓿ ꓖꓳ ꓡꓱ ꓕꓯ ꓒꓲ-ꓕꓱ ꓡꓰ ꓐꓯˍ ꓟ ꓠꓬ ꓧꓶꓸ ꓕꓯ 50 ꓠꓬꓲ ꓗꓪ ꓥꓪ ꓠꓴꓽ ꓕꓯꓽ ꓢꓲ ꓗꓪ ꓬꓴ-ꓔ ꓡ ꓞꓳ ꓕꓯꓽ ꓢꓲ ꓗꓪ ꓪꓴ-ꓢ ꓦ ꓬꓯꓼ ꓡ ꓟ ꓡꓰ ꓐꓰ ꓐꓶꓽ ꓞꓳ ꓔꓯˍ ꓟꓲ ꓬꓯꓼ ꓡ ꓗꓷꓳ꓿ ꓖꓳ ꓡꓱ ꓠꓬꓲ ꓐꓶꓽ ꓞꓳ ꓔꓯˍ ꓟꓲ ꓖꓳ ꓓꓱ ꓔꓲꓹ ꓖꓶ ꓠ ꓗꓹ ꓥ꓿ ꓪꓴ-ꓢ ꓗꓴꓷꓼ ꓗꓪ ꓓꓵꓽ ꓡꓰˍ ꓟ ꓪꓴ-ꓢ ꓗꓴꓷꓼ ꓗꓪ ꓟ ꓑ ꓫꓬꓼ ꓒꓬꓱꓼ ꓡ ꓠꓹ ꓟ ꓪꓴ-ꓢ ꓡꓰ ꓗꓹ ꓘꓶꓽ ꓒꓴ ꓗꓷꓳ꓿ ꓕꓱ ꓡꓱ ꓐꓯ ꓢꓲ ꓠꓬꓲ ꓘꓳ-ꓡꓲ-ꓠꓲ-ꓣꓳ ꓐꓰ ꓦꓲ ꓗꓪ ꓜꓲꓼ ꓞꓹ ꓢꓴ ꓮꓽ ꓙꓵ ꓢꓴ ꓦ ꓡꓱ ꓗꓷ ꓟ ꓔꓯ ꓫꓱꓸ ꓥ ꓥ꓿ ꓮꓽ ꓙꓵ ꓢꓴ ꓔꓯ ꓖꓳ ꓓꓱ ꓔꓲꓹ ꓖꓶ ꓗꓷꓳ꓿ ꓖꓳ ꓡꓱ ꓐꓯ ꓫꓵ ꓢ-ꓟ-ꓡꓲ ꓡ ꓞꓳ ꓠꓬ ꓖꓳ ꓓꓱ ꓔꓲꓹ ꓗꓷ ꓗꓸ ꓠꓯꓸ ꓕꓯꓽ ꓢꓲ ꓠꓬꓲ ꓡꓯꓼ ꓒꓯꓹ ꓚꓰꓹ ꓢꓴ ꓡ ꓕꓯꓽ ꓢꓲ ꓠꓬꓲ ꓪꓴ-ꓢ ꓦ ꓟꓶˍ꓿ ꓮ ꓟꓶ ꓘꓳ-ꓡꓲ-ꓠꓲ-ꓣꓳ ꓐꓴ ꓕꓲ ꓧꓳꓽ ꓟ ꓠꓬ ꓙꓲꓽ ꓪꓽ ꓙꓳ ꓢꓴ ꓗꓹ ꓘꓶꓽ ꓒꓴ ꓠꓹ ꓟ ꓙꓲꓽ ꓪꓽ ꓙꓳ ꓢꓴ ꓒꓲ-ꓕꓱ ꓡ ꓢꓲ ꓠꓬꓲ ꓟꓸ ꓟꓲ ꓚ ꓔꓬ ꓟ ꓑꓶꓸ ꓓꓴ ꓖꓳ ꓓꓱ ꓡꓰ ꓟꓽ ꓔꓲꓹ ꓕꓯ ꓡꓰ ꓪꓴ-ꓢ ꓦ ꓡ ꓢꓲ ꓠꓬꓲ ꓬꓲ ꓪꓽ ꓔꓯ ꓐꓲ ꓡꓰ ꓪꓴꓽ ꓗꓪ ꓠꓯꓸ ꓢꓲ ꓠꓬꓲ ꓖꓳ ꓓꓱ ꓔꓲꓹ ꓖꓶ ꓥ꓿ ꓖꓳ ꓡꓱ ꓠꓬꓲ ꓠꓬꓲꓸ ꓠꓬꓲ ꓣꓳ ꓐꓴ ꓠꓬ ꓶꓼ ꓓꓳ ꓫꓱꓹ ꓓꓳ ꓔꓯ ꓙꓰ ꓢꓲ ꓘꓳ ꓣꓴ ꓗꓷ ꓕꓯ ꓥꓳꓽ ꓫꓵꓽ ꓡꓰ ꓣꓳ ꓕꓱ ꓟꓽ ꓛꓲ꓿ ꓘꓴ ꓡꓰ ꓠꓲꓹ ꓣꓳ ꓕꓲ ꓦꓲ ꓟ ꓠꓬ ꓟꓽ ꓔꓲꓹ ꓕꓯ ꓡꓰ ꓕꓱ ꓗꓷꓳ꓿ ꓖꓳ ꓡꓱ ꓟꓲ ꓣꓳ ꓠꓬ ꓐꓶꓽ ꓞꓳ ꓥ ꓟ ꓑꓶꓸ ꓓꓴ ꓐꓶꓽ ꓞꓳ ꓔꓯ ꓗꓹ ꓘꓶꓽ ꓒꓴ ꓖꓶ ꓟ ꓠꓬ ꓝꓲ ꓓꓴ ꓞꓲ ꓕꓱ ꓗꓪ ꓒꓴ ꓖꓶ ꓗꓷ ꓟ ꓑꓶꓸ ꓓꓴ ꓕꓲ ꓟꓲ ꓠꓯ ꓡꓱꓸꓼ ꓗꓪ ꓟ ꓫꓵꓽ ꓡ ꓞꓳ ꓦ ꓡꓱ ꓡ ꓥ ꓟꓲ ꓦ ꓡꓱ ꓗꓷ ꓢꓲ ꓖꓳ ꓓꓱ ꓔꓲꓹ ꓗꓷ ꓕꓯ ꓥꓳꓽ ꓫꓵꓽ ꓕꓱ ꓠꓲꓹ ꓕꓱ ꓡꓱ ꓟꓽ ꓗꓷ ꓡꓰ ꓥ꓿ ꓖꓳ ꓡꓱ ꓥ ꓟꓲ ꓠꓬꓲꓸ ꓠꓬꓲ ꓟ ꓦꓬꓼ ꓠꓬꓲ ꓗꓪ ꓥꓳꓽ ꓫꓵꓽ ꓟꓽ ꓕꓱ ꓠꓬ ꓢꓲꓽ ꓫꓬ ꓟ ꓦ ꓟꓽ ꓟꓶ ꓮ ꓕꓱ ꓡꓱ ꓐꓯ ꓢꓴ ꓮꓽ ꓘꓶꓸ ꓙꓳ ꓥ ꓥ꓿ ꓖꓳ ꓡꓱ ꓐꓯ ꓠꓬ ꓝꓲ ꓓꓴ ꓕꓳ ꓶ ꓗꓪ ꓡꓳꓸ ꓠꓬꓲ ꓝꓲ ꓓꓴ ꓕꓳ ꓶ 2 ꓕꓱ 38 ꓝꓲꓸ ꓗꓪ ꓬꓴ-ꓔ ꓡ ꓞꓳ 3000 ꓣꓳ ꓖꓳ ꓓꓱ ꓔꓲꓹ ꓟꓶ ꓥ ꓥ꓿ 3000 ꓣꓳ ꓖꓳ ꓟ ꓖꓳ ꓓꓱ ꓔꓲꓹ ꓟꓶ ꓕꓯ ꓬꓲ ꓥꓳꓽ ꓕꓱ ꓔꓬ ꓟꓽ ꓕꓱ ꓔꓬ꓾ ꓟꓽ ꓕꓱ ꓔꓬ ꓥ꓿ ꓖꓳ ꓗꓪ ꓬꓲ ꓥꓳꓽ ꓕꓱ ꓔꓬ ꓫꓵꓽ ꓣꓳ ꓟꓽ ꓑ ꓙꓽ꓿ ꓖꓳ ꓡꓱ ꓠꓬꓲ ꓥꓳꓽ ꓫꓵꓽ ꓟꓽ ꓕꓱ ꓠꓬ ꓪꓴ-ꓢ ꓦ ꓟꓽ ꓟꓶ ꓐꓯˍ ꓟ ꓠꓬ ꓟꓸ ꓟꓲꓽ ꓗꓪ ꓟꓽ ꓙꓳ ꓥ꓿ ꓥꓳꓽ ꓫꓵꓽ ꓕꓱˍ ꓟ ꓟꓲ ꓪꓴ-ꓢ ꓦ ꓗꓪ ꓐꓰ ꓡꓻˍ ꓟ ꓡꓯꓼ ꓫꓴ ꓕꓲ ꓫꓵꓽ ꓥꓳ꓿ ꓖꓳ ꓡꓱˍ ꓟꓲ ꓥꓳꓽ ꓫꓵꓽ ꓟꓽ ꓕꓱ ꓠꓬ ꓪꓴ-ꓢ ꓦ ꓟꓽ ꓟꓶ ꓐꓯˍ ꓟ ꓠꓬ ꓟꓸ ꓟꓲꓽ ꓗꓪ ꓟꓽ ꓙꓳ꓿ ꓪꓴ-ꓢ ꓦ ꓟꓶ ꓗꓷ ꓢꓴ ꓥꓳꓽ ꓫꓵꓽ ꓟꓽ ꓕꓱˍ ꓟ ꓙꓳˍ ꓥ ꓐꓯˍ ꓟ ꓠꓬ ꓙꓳ ꓥ꓿ ꓮ ꓟꓶ ꓥꓳꓽ ꓫꓵꓽ ꓫꓸ ꓕꓱˍ ꓟ ꓘꓴ ꓜꓲ ꓞꓳ ꓗꓪ ꓠꓴ ꓪꓽ ꓙꓰ ꓢꓲ ꓠ ꓠꓹ ꓠꓬꓲ ꓮꓽ ꓙꓵ ꓢꓴ ꓕꓱ ꓔꓬ ꓫꓵꓽ ꓟꓽ ꓥ꓿ ꓕꓲ ꓖ ꓕꓲ ꓣꓳ ꓡꓰ ꓕꓱ ꓔꓬ ꓫꓵꓽ꓿ ꓮ ꓕꓯ ꓕꓲ ꓖ ꓕꓲ ꓣꓳ ꓡꓰ ꓕꓱ ꓔꓬ ꓠꓬ ꓖꓳ ꓟꓽ ꓕꓱ ꓔꓬ ꓕꓲ ꓜꓴꓻ ꓟ ꓪꓴ-ꓢ ꓦ ꓟꓽ ꓟꓶ ꓫꓵꓽ ꓐꓯ ꓕꓯ ꓠꓲꓹ ꓟ ꓫꓸ ꓟꓽ ꓫꓸ꓿ ꓥꓳꓽ ꓫꓵꓽ ꓕꓱˍ ꓟ ꓘꓴ ꓜꓲ ꓞꓳ ꓗꓪ ꓔ ꓢꓲ ꓠꓬꓲ ꓥꓳꓽ ꓫꓵꓽ ꓗꓷ ꓟꓽ ꓕꓱ ꓓꓳ ꓡ ꓕꓯ ꓠꓲꓹ ꓟ ꓫꓸ ꓥꓳ ꓠꓯ꓿ ꓮ ꓡꓲ ꓟꓲ ꓟꓸ ꓟꓲ ꓗꓪ ꓐꓯ ꓕꓯ ꓥꓳꓽ ꓫꓵꓽ ꓟꓽ ꓕꓱˍ ꓟ ꓠꓬ ꓢꓲꓽ ꓫꓬ ꓟ ꓦ ꓟꓽ ꓟꓶ ꓟ ꓟꓽ ꓥ ꓓꓳ꓿ ꓢꓲꓽ ꓫꓬ ꓟ ꓦ ꓟꓶ ꓗꓷ ꓢꓲ ꓠꓬꓲ ꓕꓲ ꓐꓱ ꓔꓯ ꓠꓬ ꓥꓳꓽ ꓫꓵꓽ ꓕꓱˍ ꓟ ꓡꓯꓼ ꓫꓴ ꓖꓶ ꓡ ꓥꓳ꓿ ꓕꓲ ꓐꓱ ꓔꓯ ꓠꓬ ꓟꓽ ꓖꓶ ꓡ꓿ ꓡꓯꓼ ꓫꓴ ꓮꓽ ꓟꓬꓹ ꓫꓵꓽ ꓙꓳ ꓥ ꓕꓲ ꓣꓳ ꓔꓯ ꓕꓲ ꓫꓵꓽ ꓖꓶ ꓡ ꓥꓳ꓿ ꓮ ꓡꓲ ꓕꓲ ꓫꓵꓽ ꓟ ꓟꓶˍ ꓟꓲ ꓪꓴ-ꓢ ꓦ ꓡꓰ ꓖꓶˍ ꓟ ꓥꓳ꓿ ꓠꓲꓹ ꓘꓪ ꓫꓵꓻ ꓠ ꓗꓹ ꓥ꓿ ꓥꓳꓽ ꓫꓵꓽ ꓕꓱˍ ꓟ ꓖꓶ ꓡ ꓐꓷˍ ꓠꓬ ꓕꓱˍ ꓥꓳ ꓠꓯ꓿ ꓟꓽ ꓕꓱ ꓕꓱ ꓮ ꓡꓲ ꓗꓷ ꓔ ꓥ꓿ ꓖꓳ ꓡꓱ ꓟꓲ ꓟꓽ ꓥ ꓟꓽ ꓖꓶ ꓡ ꓢꓲ ꓠꓬꓲ ꓠꓴ ꓓ ꓠꓴ ꓕꓱ ꓓꓳ ꓡ ꓐꓷˍ ꓠꓬ ꓖꓳ ꓟ ꓪꓴ-ꓢ ꓚꓳ ꓡ ꓫꓵꓽ ꓟꓽ ꓥ꓿ ꓥ ꓠꓬ ꓡ ꓞꓳ ꓕꓲ ꓣꓳ ꓡꓰ ꓠꓴ ꓔꓯ ꓕꓱ ꓡꓱ ꓕꓱ ꓕꓱ ꓡꓱ ꓕꓱ ꓟꓸ ꓖꓶ ꓡ ꓐꓷˍ ꓠꓬ ꓖꓳ ꓟ ꓪꓴ-ꓢ ꓚꓳ ꓡ ꓫꓵꓽ ꓟꓽ ꓥ꓿ ꓪꓴ-ꓢ ꓚꓳ ꓡ ꓐꓷˍ ꓠꓬ ꓪꓴ-ꓢ ꓦ ꓡꓱ ꓠꓴ ꓔꓯ ꓖꓶ ꓡ ꓐꓷˍ ꓠꓬ ꓗꓽ ꓔ ꓟꓽ ꓠ꓿ ꓬꓲ ꓔꓱꓹ ꓔꓲ ꓕꓱ ꓓꓳ ꓡ ꓥꓳ꓿ ꓖꓳ ꓡꓱ ꓠꓬꓲ ꓣꓳ ꓕꓲ ꓐꓴ ꓟ ꓥꓳꓽ ꓫꓵꓽ ꓟꓽ ꓕꓱ ꓠꓬꓲ ꓠꓴ ꓪꓽ ꓠꓬ ꓢꓲꓽ ꓫꓬ ꓟ ꓦ ꓟꓽ ꓟꓶ ꓐꓯ ꓠꓬ ꓟꓸ ꓟꓲꓽ ꓟꓽ ꓥ꓿ ꓖꓳ ꓟ ꓔꓯ ꓣꓳ ꓧꓪꓸ ꓛꓲ ꓔ ꓙꓲ ꓢꓲ ꓠꓬꓲ ꓠꓲꓹ ꓟ ꓡꓶꓸ ꓢꓲ ꓗꓳ ꓓꓱ ꓔꓲꓹ ꓖꓶ ꓢꓲ ꓝꓴꓲ ꓖꓽ ꓖꓶˍ ꓟ ꓟꓶ ꓢꓴ ꓠꓬ ꓡꓯꓼ ꓫꓴ ꓢꓲꓽ ꓫꓬ ꓟ ꓦ ꓟꓶˍ ꓥꓳ ꓐꓯˍ ꓟ ꓠꓬ ꓙ ꓟꓳ ꓘꓶꓽ ꓥ꓿ ꓝꓲ ꓓꓴ ꓠꓬꓲꓽ ꓕꓱ ꓗꓪ ꓐꓰ ꓕꓲ ꓜꓶꓻ ꓡꓰ ꓕꓲ ꓜꓶꓻ ꓐꓱ ꓶ ꓥ ꓓꓴ꓿ ꓙꓲ-ꓢꓴ ꓐꓱ ꓶ ꓥ꓿ ꓖꓳ ꓡꓱ ꓐꓯ ꓔ ꓟ ꓑꓶꓸ ꓓꓴ ꓠꓬꓲꓸ ꓠꓬꓲ ꓣꓳꓽˍ ꓟꓲ ꓢꓲ ꓒꓽ ꓠꓯꓸꓼ ꓗꓪ ꓪꓴ-ꓢ ꓦ ꓟꓶ ꓢꓴ ꓥꓳ ꓟꓽ ꓟꓶ ꓐꓯ ꓠꓬ ꓖꓳ ꓟ ꓔꓯ ꓕꓽ ꓓꓵꓽ ꓙꓽ ꓟꓶ꓿ ꓝꓮꓲ ꓠꓬ ꓢꓲ ꓒꓽ ꓬꓰ-ꓢꓴ ꓙꓲ-ꓢꓴ ꓟꓬ ꓔꓶ ꓔꓯ ꓠꓬꓲ ꓟꓳꓻ ꓡ ꓝꓲˍ ꓟ ꓟꓬꓱꓽ ꓬꓰ ꓠꓹ ꓟ꓾ ꓠꓬꓲꓸ ꓬꓰ-ꓢꓴ ꓔꓯ ꓩꓴ ꓗꓷˍ ꓟ ꓟꓬꓱꓽ ꓬꓰ ꓠꓹ ꓟ ꓟꓲ ꓞꓶ ꓟꓲ ꓗꓷ ꓔ ꓥ ꓓꓴ꓿ ꓖꓳ ꓡꓱ ꓠꓬꓲ ꓠꓬꓲꓸ ꓬꓰ-ꓢꓴ ꓔꓯ ꓩꓴ ꓗꓷˍ ꓟ ꓟꓬ ꓔꓶ ꓠꓬꓲ ꓟꓳꓻ ꓡ ꓝꓲˍ ꓟ ꓟꓬꓱꓽ ꓕꓱ ꓟ ꓠꓬ ꓓꓵꓽ ꓙꓽ ꓟꓶ ꓓꓴ ꓟꓬꓱꓽ ꓬꓰˍ ꓟ ꓗꓪ ꓐꓰ ꓥ ꓡꓳ꓿ ꓬꓰ-ꓢꓴ ꓡꓰ ꓓꓵꓽ ꓙꓽ ꓟꓶ ꓓꓴ ꓬꓰˍ ꓟ ꓟꓬꓱꓽ ꓠꓬ ꓮꓽ ꓟꓬꓹ ꓫꓵꓽ ꓡꓳꓸ ꓟꓳˍ ꓡꓳ꓿ ꓠꓻ ꓫꓵꓽ ꓠꓻ ꓙꓲꓽ ꓔꓯ ꓓꓻ ꓡꓰ ꓝꓲˍ ꓟ ꓡꓯꓼ ꓒꓯꓹ ꓡꓵ ꓟꓽ ꓠ ꓢꓴ ꓔꓯ ꓡꓵ ꓠ ꓡꓰ ꓝꓲˍ ꓟ꓾ ꓟꓬ ꓢꓶꓽ ꓟꓽ ꓟꓳꓻ ꓢꓴ ꓔꓯ ꓟꓳꓻ ꓡ ꓝꓲˍ ꓟ꓾ ꓫꓸ ꓕꓱ ꓟꓽ ꓗꓴꓸ ꓢꓴ ꓔꓯ ꓫꓸ ꓕꓱ ꓗꓴꓸ ꓝꓲˍ ꓟ꓾ ꓫꓵꓻ ꓢꓴ ꓔꓯ ꓢꓯꓸ ꓡ ꓝꓲˍ ꓟ꓿ ꓕꓱ ꓟ ꓠꓬ ꓬꓰ-ꓢꓴ ꓠꓬ ꓧꓪꓽ ꓖꓳ ꓓꓱ ꓗꓪ ꓟ ꓠꓻ ꓫꓬꓹ ꓢꓲ ꓒꓽ ꓥꓳ ꓐꓯˍ ꓟ ꓢꓷꓸ ꓡꓰ ꓓꓴˍ ꓡꓰ ꓟꓽ ꓞꓲ ꓦ ꓠꓻ ꓫꓬꓹ ꓢꓴ ꓐꓴˍ ꓟꓲ ꓥ ꓡꓳ꓿ ꓬꓰ-ꓢꓴ ꓡꓰ ꓐꓯˍ ꓕꓯ ꓒ-ꓡꓲ-ꓢꓷ ꓐꓴ ꓕꓲ ꓧꓳꓽ ꓟ ꓟꓬ ꓔꓶ ꓕꓲ ꓣꓳ ꓔꓯ ꓫꓬꓹ ꓓꓻ ꓡꓰ ꓕꓯ ꓮꓽ ꓟ ꓡꓰ ꓫꓬꓹ ꓖꓶ ꓥ ꓕꓱ ꓡꓱ ꓐꓯˍ ꓥ꓿ ꓬꓰ-ꓢꓴ ꓡꓰ ꓫꓬꓹ ꓖꓶ ꓗꓷ ꓟ ꓥꓳ ꓐꓯˍ ꓕꓯ ꓪꓽ ꓠꓲꓹ ꓗꓪ ꓟꓽ ꓫꓵ ꓬꓰ-ꓢꓴ ꓟꓽ ꓥ꓿ ꓠꓽ ꓦꓬꓼ ꓠꓬꓲ ꓗꓪ ꓠꓻ ꓫꓬꓼ ꓢꓴ ꓬꓰ-ꓢꓴ ꓠꓬ ꓪꓴ-ꓢ ꓚꓳꓸ ꓡ ꓟ ꓟꓽ ꓥ ꓕꓱ ꓡꓱ ꓐꓯ ꓔꓬ꓿ ꓖꓳ ꓡꓱ ꓥ ꓟꓲ ꓟꓬ ꓢꓶꓽ ꓠꓬꓲ ꓟꓳꓻ ꓡ ꓢꓴ ꓡꓰ ꓐꓯˍ ꓕꓯ ꓝꓴꓲ ꓙꓳ ꓢꓴ ꓠꓬ ꓕꓱ ꓡꓱ ꓫꓵꓽ ꓬꓰ ꓟꓽ ꓐ ꓡ꓿ ꓪꓴ-ꓢ ꓗꓪ ꓐꓰ ꓡ ꓢꓴ ꓡꓰ ꓕꓱ ꓡꓱ ꓬꓰ ꓐ ꓡ ꓥ꓿ ꓕꓱ ꓡꓱ ꓐꓯˍ ꓟ ꓑꓶꓸ ꓓꓴ ꓒ-ꓡꓲ-ꓢꓷ ꓐꓴ ꓢ-ꓓꓴ-ꓗꓷ ꓐꓴˍ ꓟꓲ ꓮ ꓡꓲ ꓐꓯˍ꓾ ꓥꓪ ꓠꓴꓽ ꓖꓶ ꓟꓬ ꓔꓶ ꓥ ꓡ ꓕꓱ ꓡꓱ ꓐꓯˍ ꓥ꓿ ꓬꓰ-ꓢꓴ ꓡꓰ ꓐꓯˍ ꓕꓯ ꓠꓴ ꓪꓽ ꓟꓬ ꓔꓶ ꓥ ꓐꓷˍ ꓠꓬ ꓮꓽ ꓘꓶꓸ ꓙꓲˍ ꓥꓳ꓿ ꓠꓴ ꓪꓽ ꓔꓯ ꓠꓻ ꓫꓬꓹ ꓖꓶ ꓠꓬꓲ ꓠꓬꓲ ꓟꓳꓻ ꓡ ꓥꓳ꓿ ꓖꓳ ꓡꓱ ꓟꓲ ꓠꓴ ꓪꓽ ꓠꓬ ꓦ ꓕꓲ ꓒꓳꓹ ꓗꓪ ꓟꓬ ꓔꓶ ꓢꓴ ꓥ꓿ ꓦ ꓕꓲ ꓒꓳꓹ ꓗꓪ ꓟꓬ ꓔꓶ ꓢꓴ ꓐꓯˍ ꓕꓯ ꓬꓰ-ꓢꓴ ꓡꓰ ꓟꓸ ꓖꓶˍ ꓟ ꓓꓳꓽ ꓔꓯ ꓟꓽ ꓘꓳ ꓣꓴ꓿ ꓬꓰ-ꓢꓴ ꓠꓬ ꓪꓴ-ꓢ ꓦ ꓐꓲ ꓞꓹ ꓢꓲ ꓟꓴꓽ ꓗꓪ ꓗꓪ ꓡ ꓢꓲ ꓠꓬꓲ ꓟꓴꓽ ꓗꓪ ꓗꓪ ꓟ ꓓꓳꓽ꓾ ꓟꓴꓽ ꓗꓪ ꓗꓪ ꓟ ꓪꓴ-ꓢ ꓑ ꓫꓬꓼ ꓬꓰ ꓠꓹ ꓟ꓾ ꓟꓴꓽ ꓗꓪ ꓗꓴꓷꓼ ꓗꓪ ꓟ ꓑ ꓫꓬꓼ ꓬꓰ ꓠꓹ ꓟ ꓓꓳꓽ꓾ ꓟꓴꓽ ꓗꓪ ꓡꓯꓼ ꓪ ꓟꓶ ꓢꓴ ꓒꓬꓱꓼ ꓡ ꓠꓹ ꓟ ꓓꓳꓽ꓾ ꓟꓸ ꓖꓶˍ ꓟ ꓕꓱ ꓟ ꓔꓯ ꓟꓽ ꓙꓲ ꓟꓽ ꓘꓳ ꓣꓴ ꓕꓱ ꓡꓱ ꓬꓰˍ ꓥ꓿ ꓖꓳ ꓡꓱ ꓬꓰˍ ꓐꓷˍ ꓠꓬ ꓦ ꓠ ꓙꓳ ꓢꓴ ꓥ꓾ ꓦ ꓗꓪ ꓟꓬ ꓔꓶ ꓢꓴ ꓥ꓾ ꓦ ꓗꓪ ꓠꓲꓹ ꓟ ꓩꓴ ꓢꓴ ꓥ ꓕꓱ ꓡꓱ ꓐꓯˍ ꓟ ꓥ ꓡꓳ꓿ ꓖꓳ ꓡꓱ ꓠꓬꓲ ꓬꓰ-ꓢꓴ ꓐꓯ ꓘꓶ ꓶꓼ ꓓꓳ ꓫꓱꓹ ꓓꓳ ꓕꓱ ꓟ ꓔꓯ ꓙꓲ ꓕꓯ ꓢꓲ ꓡꓰ ꓠꓲꓹ ꓟ ꓕꓱ ꓟ ꓟꓲ ꓠꓴꓽ ꓡ꓿ ꓦ ꓟꓬ ꓢꓶꓽ ꓟꓲ ꓒꓴ ꓡ꓾ ꓦ ꓠꓸ ꓑꓳˍ ꓟꓲ ꓒꓴ ꓡ꓿ ꓖꓳ ꓡꓱ ꓢꓲ ꓠꓬꓲ ꓟꓴꓽ ꓗꓪ ꓗꓪ ꓟ ꓶꓼ ꓓꓳ ꓔꓯ ꓘꓴꓻ ꓣꓴ ꓢꓲ ꓠꓬꓲ ꓟꓴꓽ ꓗꓪ ꓗꓪ ꓟ ꓑ ꓫꓬꓼ ꓕꓱ ꓡꓱ ꓒꓬꓱꓼ ꓡ ꓐ ꓡ꓿ ꓝꓮꓲ ꓕꓱ ꓟ ꓡꓰ ꓟꓽ ꓞꓲ ꓬꓰ-ꓢꓴ ꓡꓰ ꓓꓵꓽ ꓙꓽ ꓟꓶ ꓓꓴ ꓬꓰˍ ꓟ ꓠꓬ ꓠꓲꓽ ꓖꓼˍ ꓟ ꓟꓬꓱꓽˍ ꓟꓲ ꓬꓰˍ ꓡꓳ꓿ ꓖ-ꓡꓲ-ꓡꯤ ꓬꓲꓻ ꓡꓴꓽ ꓐꓱ ꓗꓳ ꓐꓽ ꓗꓪ ꓖꓶ ꓡ ꓢꓲ ꓠꓲ ꓗꓪ ꓠꓲꓽ ꓓꓵꓽ ꓢꓴ ꓔꓬ ꓙꓳ꓿ ꓮꓽ ꓟ ꓡꓰ ꓔꓯ ꓧꓪꓸ ꓟꓽ ꓘꓴ꓿ ꓧꓳꓽ ꓚꓬ ꓗꓪ ꓐꓰˍ ꓟꓲ ꓞꓳꓹ ꓟꓽ ꓓ꓿ ꓬꓲ ꓐꓴ ꓞꓲꓽ ꓡꓰ ꓟꓽ ꓖꓪ꓿ ꓕꓱ ꓡꓱ ꓗꓹ ꓫꓵꓽ ꓕꓲ ꓟ ꓙꓳˍ ꓓꓴ꓿ ꓮ ꓕꓯ ꓖꓳ ꓕꓲ ꓪꓽ ꓟ ꓑ ꓕꓬ ꓮ ꓡꓲ ꓟ ꓡꓰ ꓙꓰ ꓟꓽ ꓑꓶꓸ ꓙꓲ ꓣꓴꓽ ꓓꓴ ꓙꓳˍ ꓫꓵꓽ ꓥ ꓥ꓿ ꓮ ꓕꓯ ꓬꓰ-ꓢꓴ ꓙꓰ ꓗꓷ ꓕꓯ ꓬꓰ-ꓢꓴ ꓔꓯ ꓟꓳꓻ ꓡꓰ ꓠꓬ ꓬꓰ-ꓢꓴ ꓟꓲꓽ ꓙꓬ ꓗꓪ ꓛꓲ ꓝꓲꓸ ꓖꓶ ꓡ ꓓꓴ꓿ ꓮꓸ ꓫꓵ ꓑꓶꓸ ꓓꓴ ꓥ ꓠꓲꓽ ꓕꓯꓽ ꓢꓲ ꓪꓽ ꓠꓬꓲ ꓢꓴ ꓠꓲꓽ ꓢ-ꓓꓯ ꓡꓰ ꓜꓽ ꓠꓬꓲˍ ꓟ ꓔꓯ ꓧꓪꓸ ꓡꓰ ꓢꓴ ꓬꓰ-ꓢꓴ ꓥ ꓟ ꓑꓶꓸ ꓓꓴ ꓠꓲꓽ ꓠꓬ ꓬꓰ-ꓢꓴ ꓠꓬ ꓪꓴ-ꓢ ꓗꓪ ꓐꓰ ꓡ ꓢꓴ ꓥꓳ ꓐꓯˍ ꓟ ꓔꓯ ꓢꓷꓸˍ ꓥ꓿ ꓞꓳ ꓤ ꓠꓬ ꓟꓽ ꓢꓷꓸˍ ꓟꓲ ꓠꓲꓽ ꓢꓷꓸˍ ꓫꓵꓽ꓿ ꓠꓲꓽ ꓠꓬ ꓬꓰ-ꓢꓴ ꓔꓯ ꓟꓳꓻ ꓕꓯ ꓛꓲ ꓝꓲꓸ ꓖꓶˍ ꓫꓵꓽ꓿ ꓠꓬꓲꓸ ꓠꓬꓲ ꓠꓲꓽ ꓦ ꓡꓱ ꓢꓴ ꓬꓰ-ꓢꓴ ꓔꓯ ꓦ ꓡꓱ ꓡ ꓐꓷˍ ꓠꓬ ꓬꓰ-ꓢꓴ ꓟꓬꓱ ꓗꓪ ꓐꓰ ꓠꓲꓽ ꓕꓱ ꓟ ꓓꓳ ꓙꓰˍ ꓫꓵꓽ꓿ ꓣꓳ ꓖꓼ ꓐ ꓡ ꓟ ꓟꓽ ꓥ꓿ ꓣꓳ ꓠꓯꓸꓼ ꓗꓪ ꓔꓬ ꓟ ꓪꓴ-ꓢ ꓦ ꓬꓲ ꓪꓽ ꓠꓬꓲˍ ꓟ ꓗꓪ ꓐꓰ ꓠꓲꓽ ꓔꓯ ꓖꓼ ꓩꓴ ꓗꓷˍ ꓫꓵꓽ꓿ ꓬꓰ-ꓢꓴ ꓡꓰ ꓖꓳ ꓕꓲ ꓪꓽ ꓔꓯ ꓠ ꓠꓬꓲˍ ꓥ꓾ ꓠꓴ ꓟꓬ ꓡꓰ ꓟꓬꓱ ꓔ ꓡ ꓐꓯ ꓕꓯ ꓣꓳ ꓥꓳꓽ ꓗꓪ ꓠꓬ ꓬꓲ ꓜꓴ ꓕꓱ ꓡꓱ ꓐꓯˍ ꓥ꓿ ꓧꓪꓽ ꓒꓴ ꓥꓳꓽ ꓚꓰ ꓥꓳꓽ ꓗꓪ ꓐꓯ ꓕꓯ ꓡꓲ-ꓙꓰ ꓕꓱ ꓡꓱ ꓐꓯˍ ꓥ꓿ ꓡꓲ-ꓙꓰ ꓐꓯˍ ꓟ ꓠꓬ ꓟꓯꓼ ꓕꓲ ꓜꓴ ꓔꓯ ꓐꓯ ꓫꓵꓽ ꓥ ꓥ꓿ ꓮ ꓕꓯ ꓣꓳ ꓟ ꓟꓯꓼ ꓜꓴ ꓕꓲ ꓜꓴ ꓥꓳ ꓐꓯ ꓠꓬ ꓮꓽ ꓘꓶꓸ ꓠꓲꓹ ꓠꓬ ꓠꓬꓲꓽ ꓔꓳ ꓙꓳˍ ꓫꓵꓽ꓿ ꓮꓽ ꓘꓶꓸ ꓟꓬꓽ ꓥꓳ ꓐꓯ ꓠꓬ ꓛꓳꓼ ꓔꓳ ꓙꓳˍ ꓫꓵꓽ꓿ ꓮ ꓕꓯ ꓬꓰ-ꓢꓴ ꓡꓰ ꓠꓲꓽ ꓕꓱ ꓟ ꓖꓼ ꓩꓴ ꓗꓷ ꓕꓯ ꓮ ꓪꓯꓼ ꓔꓯ ꓗꓪ ꓓꓵꓽ ꓡꓰ ꓝꓲ ꓡꓰ ꓐꓯˍ ꓟ ꓑꓶꓸ ꓓꓴ ꓬꓰ-ꓢꓴ ꓡꓰ ꓙꓰ ꓐꓯ ꓗꓷ ꓠꓬ ꓟꓽ ꓘꓳ ꓕꓳ ꓪ ꓐꓯ ꓕꓯ ꓮ ꓪꓯꓼ ꓮ ꓠꓬꓲ ꓟ ꓔꓬ ꓐꓯˍ ꓮ ꓪꓯꓼ ꓠꓬꓲꓽ ꓔꓴ ꓟ ꓥ ꓓꓳ꓿ ꓠꓬꓲꓽ ꓔꓴ ꓟ ꓟ ꓔꓯ ꓠꓲꓽ ꓕꓱ ꓟ ꓓꓵꓽ ꓡꓰ ꓢꓲ ꓠꓬꓲ ꓖ-ꓡꓲ-ꓡꓲ ꓬꓲꓻ ꓡꓴꓽ ꓐꓱ ꓗꓪ ꓔꓶꓹ ꓫꓵ ꓖꓴ ꓙꓳ꓿ ꓖꓳ ꓡꓱ ꓠꓬ ꓠꓲꓽ ꓠꓬꓲꓽ ꓔꓴ ꓖꓳ ꓟ ꓬꓰ-ꓢꓴ ꓔꓯ ꓒ ꓟꓳ ꓕꓯ ꓛꓲ ꓝꓲꓸ ꓖꓶ ꓔꓬ ꓘꓶꓸ ꓙꓳ ꓔꓬ ꓟꓯꓼ ꓜꓴ ꓕꓲ ꓜꓴ ꓥꓳ ꓡꓯ ꓖꓳ ꓟ꓿ ꓖꓳ ꓡꓱ ꓟꓲ ꓬꓰ-ꓢꓴ ꓔꓯ ꓙꓳ꓿ ꓖꓳ ꓡꓱ ꓠꓬꓲ ꓬꓰ-ꓢꓴ ꓠꓬ ꓠꓲꓽ ꓗꓪ ꓐꓰ ꓩꓴ ꓗꓷ ꓟ ꓠꓲꓽ ꓗꓪ ꓐꓰ ꓘꓶꓻ ꓡꓶꓽ ꓟ ꓠꓻ ꓓꓴ ꓬꓲ ꓫꓵꓽ ꓬꓲ ꓙꓵꓽ ꓔꓯ ꓟꓲ ꓓꓻ ꓡꓰ ꓝꓲˍ ꓟ꓾ ꓧꓪꓽ ꓗꓪ ꓟ ꓠꓻ ꓓꓴ ꓔꓯ ꓟꓲ ꓓꓻ ꓡꓰ ꓝꓲ꓾ ꓦ ꓗꓪ ꓟ ꓠꓻ ꓓꓴ ꓔꓯ ꓟꓲ ꓓꓻ ꓡꓰ ꓝꓲˍ ꓟ ꓢꓲ ꓒꓽ ꓥ꓿ ꓖꓳ ꓡꓱ ꓠꓬꓲ ꓢꓲ ꓒꓽ ꓠꓯꓸꓼ ꓗꓪ ꓣꓳ ꓔꓬ ꓐꓷˍ ꓠꓬ ꓠꓲꓽ ꓔꓯ ꓙꓳ ꓟꓽ ꓛꓲ꓿ ꓢꓲ ꓒꓽ ꓡꓰ ꓣꓳ ꓠꓲꓹ ꓟ ꓔꓯ ꓙꓵꓽ꓾ ꓢꓲ ꓒꓽ ꓡꓰ ꓣꓳ ꓔꓯ ꓫꓬꓹ ꓦꓵ ꓗꓷ ꓬꓲ ꓗꓴꓷꓼ ꓗꓪ ꓟ ꓑ ꓫꓬꓼ ꓚꓵ ꓚꓵ ꓣꓳ ꓕꓱ ꓡꓱ ꓔꓬ ꓐꓷˍ ꓠꓬ ꓠꓲꓽ ꓠꓬ ꓣꓳ ꓔꓯ ꓠꓶꓽ ꓟꓽ ꓑꓶꓸ꓿ ꓖꓳ ꓡꓱ ꓠꓬꓲ ꓪꓴ-ꓢ ꓗꓴꓷꓼ ꓗꓪ ꓟ ꓑ ꓫꓬꓼ ꓚꓵ ꓥ ꓟ ꓡꓰ ꓐꓰ ꓣꓳ ꓠꓬ ꓬꓰ-ꓢꓴ ꓗꓸ ꓠꓯꓸ ꓗꓪ ꓛꓳ ꓠ ꓗꓹ ꓥ꓿ ꓝꓮꓲ ꓠꓬ ꓬꓰ-ꓢꓴ ꓠꓬ ꓝꓴꓲ ꓖꓽ ꓖꓶ ꓢꓴˍ ꓟꓲ ꓥꓳ꓿ ꓬꓰ-ꓢꓴ ꓟꓬꓱ ꓗꓪ ꓐꓰ ꓝꓴꓲ ꓖꓽ ꓖꓶ꓾ ꓬꓰ-ꓢꓴ ꓟꓬꓱ ꓗꓪ ꓐꓰ ꓠꓻ ꓫꓬꓹ ꓖꓶ꓾ ꓬꓰ-ꓢꓴ ꓟꓬꓱ ꓗꓪ ꓐꓰ ꓠꓲꓽ ꓖꓽ ꓓꓳ ꓕꓱ ꓡꓱ ꓬꓰˍ ꓟ ꓥ ꓡꓳ꓿ ꓝꓮꓲ ꓕꓲ ꓘꓶꓽ ꓐꓯ ꓗꓷ ꓠꓬ ꓠꓽ ꓗꓸ ꓥꓳ꓿ ꓕꓱ ꓕꓲ ꓘꓶꓽ ꓗꓪ ꓠꓬ ꓢꓲ ꓒꓽ ꓬꓰ-ꓢꓴ ꓙꓲ-ꓢꓴ ꓠꓬ ꓣꓱꓽ ꓛꓰ ꓟꓳꓸ ꓖꓶˍ ꓟ ꓘꓳꓼ ꓚ ꓟꓸ ꓖꓶ ꓠꓹ ꓟ ꓟꓲ ꓞꓶ ꓟꓲ ꓔ ꓢꓴ ꓥ꓿ ꓡꓴꓽ ꓘꓹ 4 ꓕꓱ 19 ꓝꓲꓸ ꓗꓪ ꓕꓱ ꓡꓱ ꓙꓳˍ ꓥꓳ ꓥ꓿ ꓣꓱꓽ ꓛꓰ ꓟꓳꓸ ꓖꓶˍ ꓟ ꓘꓳꓼ ꓐꓯ ꓕꓯꓽ ꓢꓲ ꓢꓲ ꓒꓽ ꓠꓲꓹ ꓒꓴˍ ꓟ ꓘꓳꓼ ꓟꓲ ꓕꓱ ꓡꓱ ꓐꓯˍ ꓥ꓿ 50 ꓘꓳꓼ ꓕꓯ ꓕꓲ ꓧꓶꓸ ꓚꓳ ꓑꓲ ꓡ ꓫꓵꓽ ꓥ꓿ 50 ꓘꓳꓼ ꓕꓲ ꓧꓶꓸ ꓐꓯ ꓕꓯ ꓫꓵꓽ ꓠꓽ꓾ ꓫꓵꓽ ꓠꓽ꓾ 7 ꓘꓳꓼ꓾ 7 ꓘꓳꓼ꓾ 7 ꓠꓬꓲ ꓕꓲ ꓕꓲ ꓟ ꓫꓱ ꓫꓱ ꓥ꓿ 7 ꓠꓬꓲ ꓗꓪ ꓕꓲ ꓠꓬꓲ ꓠꓽ꓾ 7 ꓘꓳꓼ ꓗꓪ ꓕꓲ ꓘꓳꓼ ꓠꓽ꓿ ꓕꓱ ꓡꓱ ꓬꓰˍ ꓟ ꓫꓵꓽ ꓧꓪꓸ ꓚꓳ ꓑꓲ ꓡ ꓠꓬ 49 ꓘꓳꓼ꓾ 49 ꓘꓳꓼ ꓗꓸ ꓠꓯꓸ ꓕꓲ ꓘꓳꓼ ꓟ ꓠꓬ ꓠꓲꓹ ꓒꓴ ꓘꓳꓼ꓾ ꓣꓱꓽ ꓛꓰ ꓟꓳꓸ ꓖꓶˍ ꓟ ꓘꓳꓼ ꓕꓱ ꓡꓱ ꓐꓯ ꓫꓵꓽ ꓥ ꓥ꓿ ꓣꓱꓽ ꓛꓰ ꓟꓳꓸ ꓖꓶˍ ꓟ ꓘꓳꓼ ꓕꓱ ꓟ ꓠꓬ ꓙꓳ-ꓐꓲ-ꓡꓲ ꓘꓳꓼ ꓕꓱ ꓡꓱ ꓐꓯˍ ꓥꓳ ꓥ꓿ ꓙꓳ-ꓐꓲ-ꓡꓲ ꓐꓯˍ ꓟ ꓠꓬ 50 ꓘꓳꓼ ꓕꓲ ꓘꓳꓼ ꓗꓪ ꓗꓹ ꓛꓲ ꓠꓲꓹ ꓒꓴˍ ꓟ ꓘꓳꓼ ꓚꓳ ꓛꓲ ꓡ ꓟ ꓕꓱ ꓟ ꓔꓯ ꓐꓯˍ꓿ ꓮꓸ ꓫꓵ ꓔꓯ ꓐꓯ ꓔꓬ ꓐꓯ ꓕꓯ 50 ꓘꓳꓼ ꓕꓲ ꓘꓳꓼ ꓚꓳ ꓛꓲ ꓡꓳ ꓐꓯ ꓠꓬ ꓶꓻ ꓡꓯꓼ ꓐꓵ ꓞꓹ ꓢꓴ ꓮꓽ ꓙꓵ ꓖꓽ ꓖꓶ ꓟꓶˍ ꓥ꓿ ꓠꓴ ꓶꓻ ꓡꓯꓼ ꓟꓬ ꓐꓵ ꓞꓹ ꓟꓲ ꓠꓴ ꓡꓲꓸ ꓖꓶ ꓟꓽ ꓐ ꓡ ꓟ ꓑꓶꓸ ꓓꓴ ꓠꓴ ꓦ ꓟꓲ ꓠꓬ ꓢꓴ ꓡꓰ ꓔꓯꓹ ꓙꓳ꓾ ꓠꓴ ꓦꓲ ꓠꓬ ꓢꓴ ꓡꓰ ꓔꓯꓹ ꓙꓳ꓿ ꓥ ꓠꓬ ꓠꓴ ꓜꓽ ꓠꓴ ꓮꓸ ꓟꓲꓽ ꓠꓬ ꓢꓴ ꓚꓳ ꓑꓸ ꓬꓰ ꓠꓹ ꓟ ꓔꓯꓹ ꓙꓳ꓿ ꓖꓳ ꓡꓱ ꓥ ꓟꓲ ꓠꓴ ꓡꓲꓸ ꓔꓯꓹ ꓡ ꓟꓽ ꓐ ꓡ꓿ ꓒꓴ ꓟꓽ ꓙꓳ ꓟ ꓑꓶꓸ ꓓꓴ ꓠꓴ ꓡꓯꓼ ꓪ ꓟꓵꓽ ꓠꓬ ꓢꓴ ꓶꓽ ꓗꓷ ꓡꓳ꓿ ꓖꓳ ꓡꓱ ꓟꓲ 50 ꓘꓳꓼ ꓕꓲ ꓘꓳꓼ ꓟ ꓛꓲ ꓡ ꓕꓯ ꓠꓴ ꓮꓸ ꓟꓲꓽ ꓐꓴ ꓡꓰ ꓠꓴ ꓔꓯ ꓡꓲꓸ ꓖꓶ ꓡ꓾ ꓠꓴ ꓜꓽ ꓡꓰ ꓠꓴ ꓔꓯ ꓡꓲꓸ ꓖꓶ ꓡ꓾ ꓦ ꓟꓲ ꓡꓰ ꓠꓴ ꓔꓯ ꓡꓲꓸ ꓖꓶ ꓡ꓾ ꓟꓵꓽ ꓙꓳˍ ꓡꓰ ꓠꓴ ꓔꓯ ꓡꓲꓸ ꓖꓶ ꓡ꓿ ꓒꓴ ꓐꓶꓹ ꓟꓽ ꓛꓲ꓿ ꓮꓽ ꓟ ꓦꓲ ꓗꓪ ꓮꓽ ꓟ ꓬꓲꓼ ꓙꓰ꓾ ꓮꓽ ꓟ ꓟꓵꓽ ꓗꓪ ꓮꓽ ꓟ ꓬꓲꓼ ꓙꓰ꓿ ꓮꓽ ꓟ ꓮꓸ ꓟꓲꓽ ꓮꓽ ꓟ ꓬꓲ ꓜꓽ ꓚꓳ ꓑꓸ ꓬꓰ ꓔꓬ ꓟꓲ ꓐꓹ ꓐ ꓟꓹ ꓟ ꓦꓲ ꓗꓪ ꓬꓲꓼ ꓡ꓿ ꓠꓲꓹ ꓒꓴ ꓗꓹ ꓛꓲ ꓟ ꓦꓬꓼ ꓠꓬꓲ 50 ꓘꓳꓼ ꓕꓯ ꓢꓲ ꓕꓲ ꓧꓪꓸ ꓡꓰ ꓚꓳ ꓛꓲ ꓡ ꓫꓵꓽ ꓥ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓡꓲ ꓚ ꓡ ꓟ ꓶꓼ ꓓꓳ ꓫꓱꓹ ꓓꓳ ꓕꓱ ꓟ ꓠꓬ ꓠꓲꓹ ꓒꓴ ꓘꓳꓼ ꓓꓳ ꓥ ꓓꓳ꓿ ꓖꓳ ꓡꓱ ꓠꓬ ꓢꓲ ꓒꓽ ꓬꓰ-ꓢꓴ ꓙꓲ-ꓢꓴ ꓡꓲ ꓚ ꓡ ꓟ ꓓꓳ ꓕꓱ ꓟ ꓠꓬ ꓟꓲ ꓠꓯ ꓗꓪ ꓚ ꓪꓴꓸ ꓔꓴ ꓟ ꓠꓬ 52 ꓑꓮꓲ ꓦꓬꓼ ꓠꓬꓲ ꓗꓪ ꓥ꓿ ཙꓲ ꓓꓴ ꓠꓬꓲ ꓕꓱ ꓗꓪ ꓢꓲꓽ ꓫꓬ ꓟ ꓦ ꓡ ꓟ ꓦꓬꓼ ꓠꓬꓲ ꓟꓲꓽ ꓦꓲ ꓙꓱꓼ ꓡ ꓓꓴ ꓟꓲꓽ ꓦꓲ ꓢꓯꓼ ꓑ ꓙꓽˍ ꓓꓴ ꓥ꓿ ꓙꓱꓼ ꓔꓬ ꓫꓵꓽ ꓟ ꓥ ꓬꓲ ꓢꓯꓼ ꓑ ꓙꓽˍ ꓫꓵꓽ꓿ ꓖꓳ ꓗꓸ ꓠꓯꓸ ꓠꓬ ꓮꓸ ꓔꓳꓸ ꓡ ꓡꓱ ꓠꓬ ཙꓲ ꓓꓴ ꓐꓴ ꓖꓳ ꓗꓪ ꓜꓲꓽ ꓞꓹ ꓢꓴ 120 ꓣꓳ ꓟ ꓕꓯꓽ ꓢꓲ ꓗꓪ ꓮꓸ ꓔꓳꓸ ꓐꓲꓽˍ ꓟ ꓡꓰ ꓐꓰ ꓬꓯꓼ ꓡꓳ ꓓꓴ꓿ ꓖꓳ ꓟ ꓠꓬ ꓢꓲꓽ ꓫꓬ ꓟ ꓦ ꓐꓰ ꓮꓸ ꓔꓳꓸ ꓡꓰ ꓗꓳ ꓓꓱ ꓔꓲꓹ ꓖꓶˍ ꓟ ꓥ꓿ ꓗꓳ ꓓꓱ ꓔꓲꓹ ꓖꓶˍ ꓟ ꓖꓳ ꓕꓲ ꓠꓬꓲ ꓗꓪ ꓟꓸ ꓟꓲ ꓚ ꓪꓴꓸ ꓔꓴ ꓢꓴ ꓠꓬ ꓒꓲ-ꓕꓱ꓿ ꓒꓲ-ꓕꓱ ꓡꓰ ꓟꓸ ꓟꓲ ꓚ ꓪꓴꓸ ꓔꓴ ꓕꓲ ꓠꓬꓲ ꓗꓪ ꓘꓴꓻ ꓣꓴ ꓟꓶ ꓢꓴ ꓚꓳ ꓑꓸ ꓤ ꓢ ꓔꓴ ꓙꓳˍ ꓡꓳ ꓕꓱ ꓡꓱ ꓐꓯˍ ꓥ꓿ ꓖꓳ ꓡꓱ ꓠꓬꓲ ꓤ ꓟꓶ ꓤ ꓐꓰ ꓐꓯ ꓠꓬ ꓮ ꓟꓬ ꓛꓲ ꓙꓳ ꓠ ꓗꓹ ꓓꓵꓽ ꓙ ꓠꓬꓲ ꓛꓳꓽ ꓫꓵꓽ ꓔꓴ ꓙꓳ ꓓꓴ ꓥꓳ꓿ ꓤ ꓟꓶ ꓤ ꓟꓬꓽ ꓡꓰ ꓟꓽ ꓢꓷꓸ ꓥ꓿ ꓖꓳ ꓡꓱ ꓠꓬ ꓖꓳ ꓟꓬ ꓟ ꓠꓬ ꓩꓴ ꓗꓷ ꓟꓶ ꓡꓰꓳ ꓐꓯ ꓫꓵ꓿ ꓝꓴꓲ ꓗꓪ ꓐꓰ ꓩꓴ ꓗꓷ ꓟꓶˍ ꓫꓵ꓿ ꓝꓴꓲ ꓶꓻ ꓡꓯꓼ ꓐꓵ ꓞꓹ ꓢꓴ ꓝꓴꓲ ꓗꓪ ꓐꓰ ꓩꓴ ꓗꓷ ꓟꓶꓽꓳ꓿ ꓠꓲꓽ ꓢ ꓓꓯ ꓡꓰ ꓠꓬꓲꓸ ꓞꓹ ꓢꓴ ꓠꓬ ꓠꓲꓽ ꓢ ꓓꓯ ꓗꓪ ꓐꓰ ꓩꓴ ꓗꓷ ꓟꓶꓽꓳ꓿ ꓥꓶˍ ꓟ ꓡꓰ ꓝꓴꓲ ꓫꓵꓽ ꓬꓲ ꓙꓵꓽ ꓡꓰ ꓫꓵꓻˍ ꓟ ꓡꓰ ꓠꓬꓲꓸ ꓞꓹ ꓢꓴˍ ꓟꓲ ꓩꓴ ꓗꓷ ꓟ ꓟꓶꓽꓳ꓿ ꓠꓬꓲꓸ ꓠꓬꓲ ꓣꓳ ꓐꓴˍ ꓟꓲ ꓕꓱ ꓗꓪ ꓜꓲꓼ ꓞꓹ ꓢꓴ ꓢꓲ ꓒꓽ ꓬꓲ ꓓꓳꓽ ꓠꓲꓹ ꓒꓴ ꓘꓳꓼ ꓓꓳꓽ ꓕꓱ ꓟ ꓑ ꓙꓽ ꓗꓷ ꓟ ꓑꓶꓸ ꓓꓴ ꓩꓴ ꓗꓷ ꓟꓶ ꓢꓴ ꓥꓳ꓿ ꓣꓳ ꓔꓱ ꓡꓱ ꓩꓴ ꓗꓷ ꓟꓶˍ ꓟ ꓑꓶꓸ ꓓꓴ ꓢꓲ ꓒꓽ ꓠꓯꓸꓼ ꓗꓪ ꓠꓲꓹ ꓒꓴ ꓗꓹ ꓛꓲ ꓠ ꓗꓹ ꓥ꓿ ꓠꓴ ꓐꓱ ꓶ ꓥꓪ ꓐꓱ ꓶ ꓥꓳ꓿ ꓖꓳ ꓡꓱ ꓠꓬꓲ ꓢꓲ ꓒꓽ ꓠꓬ ꓟꓲꓽ ꓕꓱ ꓡꓱ ꓬꓰ ꓠꓹ ꓟ ꓟꓲ ꓞꓶ ꓟꓲ ꓖꓶ ꓔ ꓠꓬꓲ ꓢꓲ ꓒꓽ ꓬꓰ-ꓢꓴ ꓙꓲ-ꓢꓴ ꓡꓰ ꓚ ꓡ ꓟ ꓟꓸ ꓟꓲ ꓠꓬ ꓟꓸ ꓟꓲ ꓚꓵ ꓥꓳ꓿ ꓙꓲ-ꓢꓴ ꓡꓰ ꓔꓶˍ ꓟ ꓗꓴꓷꓼ ꓠꓬ ꓗꓴꓷꓼ ꓚꓵ ꓥꓳ꓿ ꓙꓲ-ꓢꓴ ꓗꓴꓷꓼ ꓗꓪ ꓟ ꓑ ꓫꓬꓼ ꓬꓰˍ ꓟ ꓠꓬ ꓟꓴꓽ ꓗꓪ ꓗꓪ ꓟ ꓪꓴ-ꓢ ꓬꓲ ꓤ ꓠꓱ ꓚꓵ ꓥꓳ꓿ ꓖꓳ ꓡꓱ ꓠꓬꓲ ꓕꓱ ꓕꓲ ꓚꓱꓹ ꓗꓪ ꓣꓳ ꓫꓱꓽ ꓢꓴ ꓠꓬ ꓝꓴꓲ ꓖꓽ ꓖꓶˍ ꓟ ꓟꓶ ꓡꓰꓳ꓿ ꓪꓴ-ꓢ ꓦ ꓟꓲ ꓟꓶ ꓡꓰꓳ꓿ ꓟꓴꓽ ꓗꓪ ꓗꓪ ꓟ ꓑ ꓫꓬꓼ ꓟꓲ ꓬꓰ ꓟꓶ ꓡꓰꓳ꓿ ꓖꓳ ꓡꓱ ꓠꓬꓲ ꓕꓱ ꓕꓲ ꓚꓱꓹ ꓗꓪ ꓫꓱꓽ ꓡꓳꓹ ꓬꓰ ꓝꓲ ꓡꓯ꓿ ꓕꓱ ꓕꓲ ꓚꓱꓹ ꓗꓪ ꓟꓽ ꓫꓱꓽ ꓠꓹ ꓟ ꓣꓳ ꓔꓯ ꓟꓸ ꓢꓴ ꓥꓪ ꓠꓬ ꓟꓲ ꓞꓶꓻ ꓟꓲ ꓔ ꓢꓴ ꓥꓳ ꓐꓯ ꓢꓲ ꓠꓬꓲ ꓟꓸ ꓢꓴ ꓟꓲ ꓠꓯ ꓡ ꓞꓳ ꓓꓳ ꓡ ꓐꓷˍ ꓟꓲ ꓢꓲ ꓒꓽ ꓬꓰ-ꓢꓴ ꓕꓱ ꓕꓲ ꓪꓽ ꓡꓰ ꓪꓴ-ꓢ ꓡꓰ ꓟꓲ ꓞꓶꓻ ꓟꓲ ꓔ ꓟ ꓠꓬ ꓕꓲ ꓕꓲ ꓪꓽ ꓥꓳ ꓐꓯˍ ꓟ ꓔꓯ ꓧꓪꓸ ꓛꓲ ꓢꓲ ꓠꓬꓲ ꓟꓸ ꓟꓲ ꓕꓱ ꓟ ꓔꓯ ꓣꓳ ꓙꓲ ꓘꓴ ꓣꓴ ꓗꓷ ꓠꓬ ꓕꓱ ꓕꓲ ꓚꓱꓹ ꓗꓪ ꓫꓵꓽ ꓡꓳꓹ ꓬꓲ ꓝꓲ ꓡꓯ꓿ ꓖꓳ ꓡꓱ ꓠꓬ ꓟꓴꓽ ꓗꓪ ꓡꓯꓼ ꓪ ꓟꓶ ꓢꓴ ꓒꓬꓱꓼ ꓡ ꓥꓳ ꓐꓰ ꓢꓯꓼ ꓖꓶ ꓠꓲꓹ ꓫꓵˍ ꓟ ꓕꓱ ꓗꓪ ꓛꓲˍ ꓡꓰ ꓥꓳ꓿